ꓮꓽ ꓙꓵ ꓢꓴ ꓧꓪ ꓧꓪ ꓘꓳꓼ ꓫꓵꓼ ꓛꓲ ꓡꓺꓳ ꓐꓯ ꓠꓬꓲ ꓠꓲꓹ ꓟ ꓠꓯꓸꓼ ꓗꓪ ꓠꓲꓹ ꓟ ꓔꓶꓹ ꓓꓴ ꓗꓹ ꓛꓲ ꓓꓴ ꓢꓲꓽ ꓙꓰ ꓓꓴ ꓒꓬꓱꓼ ꓡꓳ ꓫꓵꓽ ꓕꓲ ꓫꓵꓽ ꓔꓲ ꓥꓳ ꓐꓰ ꓕꓱ ꓡꓱ ꓔꓲ ꓐꓯ ꓠꓲꓹ ꓫꓵˍ ꓡꓳ꓿ ꓖꓳ ꓡꓱ ꓠꓬꓲ ꓠꓬꓲꓸ ꓠꓬꓲ ꓣꓳ ꓠꓲꓹ ꓠꓵˍ ꓟ ꓣꓳ ꓟꓸ ꓒ ꓟꓸ ꓟ ꓐꓴ ꓬꓲꓼ ꓤ ꓤ ꓐꓴ ꓐꓰ ꓝꓮꓲ ꓡꓰ ꓡꓰ 2022 ꓘꓳꓼ ꓬꓲ ꓟꓶꓽ ꓡꓳꓹ ꓬꓰˍ ꓟ ꓬꓲ ꓟꓶꓽ ꓟꓶꓽ ꓘꓶꓽ ꓤ ꓗꓪ ꓣꓳ ꓕꓱ ꓡꓱ ꓜꓲꓼ ꓪˍ ꓟ ꓠꓬ ꓪꓴ-ꓢ ꓣꓱꓽ ꓛꓰ ꓓꓽ ꓟ ꓥꓳ ꓐꓰ ꓓꓽ ꓪꓴꓸ ꓐꓯ ꓠꓲꓹ ꓫꓵˍ ꓡꓳ꓿ ꓑ ꓙꓽ ꓟ ꓑ ꓙꓽ ꓠꓴ ꓪꓽ ꓔꓯ ꓛꓳꓽ ꓕꓽ ꓬꓲꓼ ꓟꓶ ꓕꓳꓽ ꓔ ꓪꓰ ꓟꓳꓻ ꓠꓲꓹ ꓟ ꓪꓴꓸ ꓠꓲꓹ ꓗꓪ ꓟꓽ ꓫꓵ ꓫꓵ ꓔ ꓮ ꓠꓶ ꓔꓯ ꓫꓵꓽ ꓛꓲ ꓤ ꓟ ꓐꓽ ꓠꓲꓽ ꓠꓲꓽ ꓟꓳꓸ ꓡꓯ꓿ ꓪꓴ-ꓢ ꓣꓱꓽ ꓛꓰ ꓕꓽ ꓘꓶꓸ ꓫꓸ ꓟꓳ ꓣꓳ ꓮꓸ ꓓꓲꓽ ꓗꓹ ꓛꓲ ꓓꓴ ꓠꓲꓹ ꓒꓴ ꓓꓴ ꓟꓶꓽ ꓘꓶꓼ ꓝꓲꓸ ꓓꓽ ꓟ ꓥ ꓡꓳ ꓐꓰ ꓓꓽ ꓪꓴꓸ ꓐꓯ ꓠꓲꓹ ꓫꓵˍ꓿ ꓮꓽ ꓢꓳ ꓥ ꓠꓴ ꓕꓱ ꓡꓱ ꓟꓳꓻ ꓓꓳ ꓕꓱ ꓡꓱ ꓫꓵꓸ ꓡ ꓕꓽ ꓟꓴꓽ ꓟꓲ ꓟ ꓖꓱ ꓣꓳ ꓫꓵꓽ꓾ ꓟꓴꓽ ꓟꓲ ꓟ ꓖꓱ ꓣꓳ ꓫꓵꓽ꓿ ꓮꓸ ꓡ ꓟꓴꓽ ꓟꓲ ꓟ ꓖꓱ ꓬꓰ ꓕꓽ ꓞꓳ ꓐꓬꓱꓽ ꓟ ꓓꓱꓽ ꓦ꓿ ꓖꓳ ꓕꓯ ꓬꓲ ꓖꓳ ꓡꓱ ꓠꓲꓹ ꓟ ꓠꓯꓸꓼ ꓗꓪ ꓓꓵꓽ ꓙꓽ ꓫꓵꓽ ꓙꓰ ꓙꓰ ꓐꓰ ꓠꓲ ꓗꓹ ꓟ ꓮꓸ ꓫꓵ ꓔꓯ ꓗꓹ ꓐꓰ ꓕꓽ ꓟꓴꓽ ꓟꓲ ꓤ ꓟ ꓔꓯ ꓖꓱ ꓬꓰ ꓕꓽ ꓟꓴ ꓪ ꓕꓽ ꓠꓲꓹ ꓟ ꓫꓵꓽ ꓙꓰ ꓙꓰ ꓗꓷ ꓡꓰ ꓐꓷˍ꓿ ꓮꓸ ꓫꓵ ꓕꓽ ꓐꓯ ꓕꓽ ꓠꓯ ꓣꓳ ꓖꓶ ꓐꓯ ꓐꓯ ꓪꓽ ꓡꓰ ꓥ꓿ ꓧꓪ ꓧꓪ ꓐꓰ ꓕꓱ ꓡꓰ ꓣꓳ ꓠꓲꓹ ꓗꓴ ꓣꓳ ꓔꓯ ꓧꓪ ꓧꓪ ꓐꓯ ꓦꓲ ꓓ ꓪꓽ ꓡꓰ ꓡꓰ ꓠꓲꓹ ꓟ ꓠꓯꓸꓼ ꓗꓪ ꓡꓰ ꓕꓲ ꓫꓵꓽ ꓗꓷ ꓡꓰ ꓥ ꓪ ꓬꓲꓼ ꓤ ꓤ ꓐꓴ ꓡꓰ ꓠꓬꓲꓸ ꓠꓬꓲ ꓟꓶꓽ ꓘꓶꓽ ꓕꓲ ꓕꓲ ꓟꓶꓽ ꓘꓶꓽ ꓪ ꓛꓲ ꓡ ꓕꓯ ꓠꓴ ꓐꓰ ꓥꓪ ꓠꓯꓸꓼ ꓗꓪ ꓓꓵꓽ ꓙꓽ ꓓꓴ ꓥ ꓟꓬ ꓟꓬꓹ ꓙꓳˍ ꓥꓳ꓿ ꓣꓳ ꓠꓯꓸꓼ ꓗꓪ ꓓꓵꓽ ꓙꓽ ꓗꓷ ꓟ ꓟꓽ ꓥ ꓔꓳꓹ ꓜꓳꓽ ꓗꓷ ꓟ ꓟꓲ ꓡꓰ ꓟꓽ ꓓ ꓪꓳ ꓫꓵꓽ ꓗꓹ ꓛꓲ ꓓꓴ ꓖꓶ ꓙꓳ ꓟꓽ ꓥ ꓢꓲꓽ ꓙꓰ ꓓꓴ ꓖꓶ ꓙꓳ ꓠꓲꓹ ꓫꓸ ꓟꓬ ꓫꓸ ꓓꓴ ꓟ ꓖꓶ ꓙꓳ ꓠꓲꓹ ꓟ ꓠꓻ ꓓꓴ ꓠꓲꓹ ꓟ ꓐꓬ ꓡꓰ ꓓꓴ ꓫꓴꓹ ꓡꓰ ꓓꓴ ꓞꓳ ꓡꓰ ꓓꓴ ꓥ ꓟꓲ 2002 ꓘꓳꓼ ꓠꓯꓸꓼ ꓗꓪ ꓙꓳ ꓗꓷ ꓫꓵꓽ ꓮꓽ ꓘꓶꓸ ꓙꓳˍ ꓡꓳ꓿ ꓖꓳ ꓟ ꓡꓰ ꓐꓰ ꓕꓲ ꓒꓳꓹ ꓗꓪ ꓥ ꓟꓲ ꓧꓪꓸ ꓧꓪ ꓓꓻ ꓓꓻ ꓢꓯꓸ ꓔꓬ ꓟꓶˍ ꓟ ꓠꓻ ꓓꓴ ꓒꓬꓽ ꓓꓴ ꓓꓽ ꓟ ꓙꓳ ꓡ ꓥ ꓟꓲ ꓓꓻ ꓡꓰˍ ꓟ ꓟꓽ ꓡꓳꓼ ꓡꓳꓼ ꓐꓰ ꓣꓱꓽ ꓟꓽ ꓡꓳꓼ ꓐꓰ ꓗꓷ ꓡꓰ ꓥ ꓟꓲ ꓣꓱꓽ ꓡꓳꓼ ꓬꓰˍ ꓟ ꓠꓲꓹ ꓫꓵˍ ꓟ ꓮꓽ ꓗꓶꓸ ꓐꓰ ꓟꓽ ꓥ ꓣꓳ ꓠꓲꓹ ꓟ ꓠꓯꓸꓼ ꓗꓪ ꓠꓲꓹ ꓫꓵˍ ꓟ ꓕꓲ ꓫꓵꓽ ꓥ ꓟꓲ ꓮꓽ ꓗꓶꓸ ꓢꓯꓼ ꓕꓵꓼ ꓗꓷ ꓔꓯꓹ ꓟꓶꓽ ꓗꓪ ꓣꓳ ꓠꓲꓹ ꓫꓵˍ ꓟ ꓡꓰ ꓐꓰ ꓟꓶ ꓡꓰꓳ ꓫꓵꓽ꓿ ꓮꓽ ꓟꓯꓹ ꓫꓵꓽ ꓗꓪ ꓣꓳ ꓓꓵꓽ ꓙꓽ ꓠꓬꓲ ꓕꓽ ꓙꓵꓽˍ ꓟ ꓕꓲ ꓒꓳꓹ ꓗꓪ ꓥ ꓟꓲ ꓪꓴ-ꓢ ꓗꓪ ꓐꓰ ꓔꓳꓹ ꓜꓳꓽ ꓟꓶˍ ꓟ ꓘꓴꓻ ꓣꓴ ꓟꓶˍ ꓟ ꓣꓳ ꓐꓹ ꓐ ꓪꓴ-ꓢ ꓗꓪ ꓐꓰ ꓣꓳ ꓔꓯ ꓡꓳꓸ ꓙ ꓔ ꓙ ꓠꓬꓲ ꓙ ꓟ ꓥ ꓟꓲ ꓱ ꓖꓴ ꓟꓽ ꓓ ꓗꓪ ꓛꓲ ꓟꓽ ꓥ ꓓꓴꓽ ꓙ ꓡꓯꓼ ꓟ ꓛꓲ ꓗꓪ ꓛꓲ ꓣꓳ ꓐꓱ ꓶ ꓬꓲ ꓣꓱꓽ ꓛꓰ ꓠꓬ ꓐꓲ ꓡꓰ ꓟ ꓔꓳꓹ ꓜꓳꓽ ꓟꓶ ꓟ ꓕꓱ ꓡꓱ ꓫꓵꓽ ꓥ ꓟꓲ ꓙꓳˍ ꓡꓳ ꓐꓰ ꓐꓯ ꓠꓲꓹ ꓫꓵˍ꓿ ꓖꓳ ꓡꓱ ꓠꓬꓲ ꓕꓱ ꓗꓪ ꓠꓬꓲꓸ ꓠꓬꓲ ꓔꓳꓹ ꓜꓳꓽ ꓗꓷ ꓟ ꓫꓸ ꓓꓴ ꓟꓶ ꓓꓴ ꓫꓵꓻ ꓜꓲ ꓠꓻ ꓜꓲ ꓡꓰ ꓮꓽ ꓘꓶꓸ ꓙꓳ ꓗꓷ꓿ ꓠꓬꓲꓸ ꓠꓬꓲ ꓣꓳˍ ꓐꓰ ꓕꓲ ꓕꓲ ꓠꓬꓲ ꓗꓪ ꓕꓲ ꓪꓺꓼ ꓟꓽ ꓑꓯꓹ ꓮ ꓡꓲ ꓥ ꓕꓲ ꓪꓺꓼ ꓟꓽ ꓔꓳꓹ ꓜꓳꓽ ꓐ ꓡ ꓢꓴ ꓣꓳ ꓦꓯ ꓡꓳ ꓐꓰ ꓣꓳ ꓫꓸ ꓕꓱ ꓠꓲꓹ ꓫꓵ ꓥ ꓟꓲ ꓩꓴ ꓗꓪ ꓐꓰ ꓟꓽ ꓥ ꓕꓱ ꓟꓽ ꓪ ꓢꓴ ꓕꓱ ꓡꓱ ꓫꓵꓽ ꓮꓽ ꓟꓬꓹ ꓕꓱ ꓡꓱ ꓫꓵꓽ ꓖꓶ ꓔꓳꓹ ꓜꓳꓽˍ꓿ ꓮꓽ ꓢꓴ ꓓꓽ ꓥꓪ ꓚꓲ ꓛꓬ ꓮꓽ ꓐꓽ ꓔꓯ ꓥ ꓟꓲ ꓮꓽ ꓐꓽ ꓔꓯ ꓥ ꓓꓴꓽ ꓙꓽ ꓛꓲ ꓡ꓿ ꓬꓲ ꓧꓪꓽ ꓗꓳ ꓓꓵꓽ ꓡꓳ ꓕꓲ ꓘꓳꓼ ꓗꓷ ꓡꓰ ꓕꓽ ꓟꓽ ꓥ ꓕꓲ ꓘꓳꓼ ꓓꓯꓽ ꓢ ꓠꓶꓸ ꓤ ꓕꓲ ꓦ ꓛꓲ ꓗ ꓐꓳ ꓗꓷ ꓡꓰ ꓕꓯ ꓕꓲ ꓧꓪꓸ ꓗꓪ ꓠꓲꓹ ꓟ ꓗꓪ ꓞꓰꓻ ꓐꓰ ꓡꓰ ꓫꓸ ꓕꓱ ꓠꓲꓹ ꓫꓵˍ ꓟ ꓓꓴꓽ ꓙꓽ ꓛꓲ ꓡꓳ ꓫꓵꓽ ꓖꓶ ꓙꓳ ꓗꓴꓸ ꓓꓳ ꓫꓵꓽ ꓟꓬ ꓟꓲ꓿ ꓮ ꓕꓽ ꓣꓳ ꓠꓯꓸꓼ ꓗꓪ ꓖꓳ ꓡꓱ ꓫꓵꓽ ꓔꓳꓹ ꓜꓳꓽ ꓫꓵꓽ ꓖꓶ ꓙꓳ ꓐꓷ ꓮꓽ ꓟꓬꓹ ꓫꓵꓽ ꓗꓪ ꓔꓲ ꓔꓳꓹ ꓜꓳꓽ ꓟꓶˍ ꓬꓲꓼ ꓤ ꓤ ꓐꓴˍ ꓡꓰ꓿ ꓖꓳ ꓡꓱ ꓥ ꓟꓲ ꓮ ꓡꓲ ꓐꓯ ꓡꓰ ꓐꓯ ꓠꓬꓲꓸ ꓠꓬꓲ ꓟꓶꓼ ꓘꓶꓽ ꓗꓪ ꓠꓬ ꓣꓳ ꓪꓴ-ꓢ ꓐꓯ ꓘꓶꓽ ꓗꓪ ꓕꓲ ꓠꓬꓲ ꓗꓷ ꓢꓳ ꓣꓳ ꓠꓹ ꓟ ꓥ ꓡꓳ꓿ ꓣꓳ ꓮ ꓡꓲ ꓫꓵꓽ ꓦꓬꓼ ꓠꓬꓲ ꓔꓳꓹ ꓜꓳꓽ ꓥ ꓟꓲ ꓙꓲˍ ꓟ ꓐꓰ ꓔꓳꓹ ꓜꓳꓽ꓾ ꓟꓽ ꓙꓲˍ ꓟ ꓔꓳꓹ ꓜꓳꓽ꓾ ꓫꓸ ꓟ ꓔꓳꓹ ꓜꓳꓽ꓾ ꓗꓹ ꓛꓲˍ ꓟ ꓔꓳꓹ ꓜꓳꓽ꓾ ꓮꓽ ꓟꓬ ꓫꓵꓽ ꓔꓳꓹ ꓜꓳꓽ ꓗꓷ ꓥ ꓟꓲ ꓠꓬꓲꓸ ꓠꓬꓲ ꓟꓶꓼ ꓘꓶꓽ ꓗꓪ ꓣꓳ ꓐꓱ ꓶ ꓦ ꓡꓱ ꓐꓳ ꓓꓴ꓾ ꓣꓳ ꓐꓱ ꓶ ꓙ ꓖꓴ ꓟꓳꓸ ꓖꓶ ꓡ ꓓꓴ꓾ ꓣꓳ ꓐꓱ ꓶ ꓢꓲ ꓡꓲ ꓟ꓾ ꓣꓳ ꓐꓱ ꓶ ꓗꓹ ꓛꓲ ꓓꓴ ꓟꓽ ꓥ꓿ ꓕꓱ ꓡꓱ ꓫꓵꓽ ꓟꓶ ꓠꓹ ꓟ ꓐꓱ ꓶ ꓠꓬ ꓬꓲ ꓙ ꓖꓴ ꓕꓲ ꓚꓱꓹ ꓙꓳˍ꓿ ꓖꓳ ꓟ ꓠꓬ ꓡꓱ ꓫꓵꓽ ꓪ ꓙꓰ ꓠ ꓔ ꓐꓯ ꓠꓬ ꓪꓴ-ꓢ ꓐꓯ ꓘꓶꓽ ꓗꓪ ꓐꓰ ꓙꓰ ꓡꓯ꓿ ꓪꓴ-ꓢ ꓐꓯ ꓘꓶꓽ ꓕꓱ ꓕꓲ ꓘꓶꓽ ꓗꓪ ꓐꓰ ꓣꓳ ꓠꓬꓲ ꓔꓴ ꓢ ꓗꓴꓽ ꓗꓪ ꓟꓽ ꓓꓵꓽ ꓙꓰ ꓐꓷˍ ꓠꓬ ꓥꓳ ꓡꓳꓸ ꓓꓴ ꓖꓶ ꓟꓽ ꓙꓳˍ꓿ ꓟꓽ ꓥ꓿ ꓠꓲꓹ ꓟ ꓠꓯꓸꓼ ꓗꓪ ꓮ ꓡꓲ ꓐꓯ ꓠ ꓔ ꓦ ꓡꓱ ꓐꓳ ꓓꓴ ꓖꓶ ꓟꓽ ꓙꓳˍ꓿ ꓖꓳ ꓟ ꓑꓶꓸ ꓓꓴ ꓠꓬꓲ ꓪꓴ-ꓢ ꓐꓯ ꓘꓶꓽ ꓗꓪ ꓐꓰ ꓔꓲ ꓣꓳ ꓕꓲ ꓪꓺꓼ ꓘꓳꓼ ꓫꓵꓼ ꓬꓲ ꓫꓵꓼ ꓦꓬꓼ ꓠꓬꓲ ꓗꓪ ꓓꓵꓽ ꓙꓰ ꓐꓷˍ ꓠꓬ ꓠꓴˍ ꓐꓰ ꓥꓪ ꓐꓱ ꓶ ꓥ ꓟꓲ ꓗꓹ ꓛꓲ ꓓꓴ ꓖꓶ ꓟꓶˍ꓾ ꓥꓳ ꓡꓳꓸ ꓓꓴ ꓖꓶ ꓙꓳ꓿ ꓟꓽ ꓥ꓿ ꓮꓽ ꓟꓬꓹ ꓫꓵꓽ ꓗꓪ ꓣꓳ ꓐꓱ ꓶ ꓦ ꓡꓱ ꓐꓳ ꓓꓴ ꓬꓲ ꓓꓽ ꓟ ꓙꓳˍ ꓡꓳ ꓐꓰ ꓓ-ꓪꓴ ꓐꓯ ꓠꓲꓹ ꓫꓵˍ ꓡꓳ꓿ ꓖꓳ ꓡꓱ ꓠꓬꓲ ꓕꓱ ꓕꓲ ꓑꓹ ꓗꓪ ꓪꓴ-ꓢ ꓐꓯ ꓘꓶ ꓕꓲ ꓠꓬꓲ ꓘꓶꓽ ꓵ ꓖꓶ ꓠꓲꓹ ꓫꓵˍ ꓟ ꓠꓬ ꓬꓲ-ꓢ-ꓬ ꓕꓳ ꓶ 43 ꓕꓱ 18 ꓝꓲꓸ ꓗꓪ ꓐꓰ 19 ꓝꓲꓸ ꓗꓪ ꓕꓲ ꓠꓬꓲ ꓘꓶꓽ ꓵ ꓠꓲꓹ ꓫꓵˍ ꓡꓳ꓿ ꓬꓲ-ꓢ-ꓬ ꓕꓳ ꓶ 43 ꓕꓱ 18 ꓝꓲꓸ 19 ꓝꓲꓸ꓿ ꓧꓶꓸ ꓕꓯ ꓙꓳˍ ꓡꓳ ꓫꓵꓽ ꓔꓯ ꓠꓴ ꓪꓽ ꓕꓽ ꓚꓵꓸ ꓔ꓿ ꓮꓽ ꓠꓱ ꓕꓯ ꓙꓳˍ ꓡꓳ ꓫꓵꓽ ꓔꓯˍ ꓟꓲ ꓕꓽ ꓓꓵꓽ ꓙꓽ ꓠꓬꓲ꓿ ꓠꓬꓲ ꓠꓹ ꓥꓪ ꓠꓽ ꓬꓲ ꓫꓵꓼ ꓕꓲ ꓫꓵꓽ ꓬꓰˍ ꓥꓳ꓿ ꓮ ꓟꓶ ꓬꓲ ꓫꓵꓼ ꓖꓳ ꓟ ꓓꓳ ꓡ ꓔꓬ ꓡꓳ꓿ ꓠꓴ ꓪꓽ ꓟꓽ ꓢꓷꓸ ꓡꓰ ꓢꓰꓽ ꓐꓯˍ ꓕꓱ꓿ ꓬꓲ-ꓢ-ꓬ ꓕꓳ 43 ꓕꓱ 18 ꓝꓲꓸ 19 ꓝꓲꓸ ꓪ ꓡꓳꓸ ꓠꓬꓲ ꓕꓯ ꓠꓬ ꓧꓶꓸ ꓕꓯ ꓙꓳˍ ꓡꓳ ꓫꓵꓽ ꓔꓯˍ ꓟꓲ ꓕꓽ ꓚꓵꓸ ꓔ ꓐꓯˍ ꓕꓱ ꓗꓪ꓿ ꓧꓶꓸ ꓕꓯ ꓙꓳ ꓗꓷˍ ꓟ ꓔꓯ ꓕꓽ ꓚꓵꓸ ꓔ ꓐꓯˍ ꓟ ꓮꓸ ꓫꓵ ꓔꓯ ꓐꓯ ꓠꓲꓹ ꓫꓵˍ ꓐꓯ ꓠꓬ ꓣꓳ ꓐꓱ ꓶ ꓙꓲ ꓖꓴ ꓟꓽ ꓙꓳ ꓐꓱ ꓶ꓿ ꓠꓴ ꓮ ꓠꓬ ꓛꓲ ꓪꓴꓸ ꓓꓴ ꓪꓴꓸ ꓠꓶꓸ ꓐꓶꓽ ꓡꓰ ꓗꓪ ꓛꓲ ꓠꓴ ꓚꓵꓸ ꓔ꓾ ꓠꓴ ꓠꓲꓹ ꓟ ꓠꓯꓸꓼ ꓗꓪ ꓠꓬ ꓪꓴꓽ ꓡ ꓗꓪ ꓛꓲ ꓚꓵꓸ ꓔ ꓥ ꓟꓲ ꓠꓴ ꓮ ꓐꓲ ꓥ ꓐꓱ ꓶ ꓮꓸ ꓫꓵ ꓙꓱ ꓬꓯꓼ ꓓꓴ ꓟꓽ ꓙꓳ꓾ ꓙꓲ ꓖꓴ ꓟꓽ ꓙꓳ ꓐꓰ ꓐꓯˍ ꓟ ꓐꓯ ꓘꓶ ꓥ ꓡꓳ ꓕꓱ ꓗꓪ꓿ ꓖꓳ ꓡꓱ ꓠꓬꓲ ꓧꓶꓸ ꓕꓯ ꓟ ꓖꓳ ꓟ ꓮꓽ ꓙꓵ ꓔꓯ ꓠꓴ ꓟꓲ ꓡꓰ ꓗꓷ ꓕꓽ ꓚꓵꓸ ꓔ꓿ ꓮ ꓠꓱ ꓕꓯ ꓙꓳˍ ꓡꓳ ꓫꓵꓽ ꓔꓯˍ ꓟꓲ ꓕꓽ ꓓꓵꓽ ꓙꓽ ꓠꓬꓲ ꓙꓳ꓿ ꓓꓵꓽ ꓖꓶ ꓕꓽ ꓓꓵꓽ ꓙꓽ ꓠꓬꓲ ꓙꓳ꓿ ꓮ ꓠꓱ ꓦꓬꓼ ꓠꓬꓲ ꓗꓪ ꓙꓳ ꓗꓷˍ ꓟ ꓕꓽ ꓓꓵꓽ ꓙꓽ ꓙꓳ꓿ ꓣꓳ ꓚ ꓥꓳ ꓡꓯ ꓕꓲ ꓧꓪꓹ ꓮ ꓠꓱ ꓟꓲ ꓠꓱ ꓥꓳ ꓚ ꓠꓲ ꓟꓽ ꓥ꓿ ꓮ ꓠꓱ ꓟꓲ ꓠꓱ ꓚ ꓡ ꓐꓯ ꓠꓽ ꓠꓬꓲ ꓞꓳ ꓘꓹ ꓙ ꓖꓰ ꓐꓯ ꓠꓽ ꓤ ꓠꓱ ꓡꓰ ꓣꓱꓽ ꓡ ꓠꓽ ꓠꓹ ꓓꓳ ꓫꓵꓽ ꓥ꓿ ꓮ ꓠꓯ ꓮ ꓠꓱ ꓠꓱ ꓚ ꓡ ꓐ ꓓ ꓠꓽ ꓗꓪ ꓟꓴꓽ ꓗꓪ ꓙꓱ ꓙꓳˍ ꓪ ꓡꓰ ꓟꓴꓽ ꓪꓴꓽ ꓕꓲ ꓕ ꓙꓱ ꓙꓳˍ ꓪ ꓡꓰ ꓗꓹ ꓛꓲ ꓠꓲ ꓤ ꓠꓱ ꓦꓬꓼ ꓠꓬꓲ ꓗꓪ ꓥ ꓠꓴ ꓡꓰ ꓮꓽ ꓘꓶꓸ ꓠ ꓠꓹ ꓠꓬꓲꓳ꓿ ꓮ ꓠꓱ ꓟꓲ ꓠꓱ ꓮꓸ ꓓꓲꓽ ꓚ ꓗꓴꓸ ꓫꓵꓽ ꓞꓳ ꓟꓳꓽ ꓕꓲ ꓐꓱ ꓙꓳˍ ꓚ ꓡ ꓚ ꓡ ꓐꓯˍ ꓲ ꓟꓶ ꓕꓳ ꓗꓪ ꓛꓲ ꓗꓹ ꓛꓲ ꓣꓱꓽ ꓚ ꓗꓴꓸ ꓫꓵꓽ ꓠꓬꓲˍ ꓥ꓿ ꓟꓶꓽ ꓘꓶꓽ ꓟꓶꓽ ꓘꓶꓽ ꓗꓹ ꓬꓰ ꓐꓯ ꓠꓽ ꓗ ꓒꓲꓽ ꓘꓴꓽ ꓞꓳꓹ ꓚ ꓩꓴ ꓡ ꓐꓯ ꓠꓽ ꓲ ꓟꓶ ꓡꓰ ꓟꓶ ꓖꓴ ꓡꓯꓽ ꓞꓲ ꓣꓳˍ ꓕꓽ꓿ ꓖꓳ ꓡꓱ ꓠꓬꓲ ꓮꓽ ꓠꓱ ꓟꓲ ꓠꓱ ꓥꓳꓽ ꓟ ꓖꓶ ꓠꓴ ꓮ ꓐꓲ ꓥꓪ ꓐꓱ ꓶ ꓐꓰ ꓮꓸ ꓫꓵ ꓙꓲ ꓖꓴ ꓙꓳ ꓟꓽ ꓙꓳ ꓙꓳ꓿ ꓕꓽ ꓚꓵꓸ ꓔ ꓕꓽ ꓧꓪ ꓐꓱ ꓫꓵꓽ꓿ ꓖꓳ ꓟ ꓮꓽ ꓘꓶꓸ ꓙꓵ ꓬꓲ ꓟꓸ ꓟꓲ ꓙꓳˍ ꓥ꓿ ꓠꓬꓲꓸ ꓠꓬꓲ ꓖꓳ ꓟ ꓑꓶꓸ ꓓꓴ ꓣꓳ ꓘꓳꓼ ꓡꓵ ꓟ ꓦꓬꓼ ꓠꓬꓲ ꓗꓪ ꓣꓳ ꓔꓳꓹ ꓜꓳꓽ ꓗꓷˍ ꓟ ꓣꓳ ꓠꓯꓸꓼ ꓗꓪ ꓗꓹ ꓟꓽ ꓛꓵꓽ ꓓꓴ ꓣꓳ ꓠꓯꓸꓼ ꓗꓪ ꓮ ꓟꓽ ꓥ ꓬꓲ ꓐꓴꓽ ꓟꓽ ꓐꓴꓽ ꓡ ꓟ ꓣꓳ ꓠꓯꓸꓼ ꓗꓪ ꓠꓲꓹ ꓟ ꓠꓯꓸꓼ ꓗꓪ ꓚꓵꓸ ꓟꓶ ꓓꓴ ꓟꓽ ꓥ꓿ ꓣꓳ ꓐꓱ ꓶ ꓬꓲ ꓐꓴꓽ ꓟꓽ ꓐꓴꓽ ꓡ ꓟ ꓙꓲ ꓖꓴ ꓟꓽ ꓙꓳˍ ꓟ ꓔꓯ ꓡꓳ ꓩꓴ ꓗꓷˍ ꓐꓱ ꓫꓵꓽ ꓕꓲ ꓗꓪ ꓕꓲ ꓘꓶꓽ ꓐꓯˍ꓿ ꓖꓳ ꓡꓱ ꓠꓬꓲ ꓝꓮꓲ ꓫꓵꓽ ꓑꓶꓸ ꓓꓴ ꓕꓽ ꓚꓵꓸ ꓔ ꓕꓽ ꓓꓵꓽ ꓙ ꓐꓯˍ ꓕꓲ ꓗꓪ ꓝꓮꓲ ꓕꓲ ꓘꓶꓽ ꓠꓬꓲ ꓠꓹ ꓐꓯˍ ꓕꓱ ꓠꓬꓲ ꓠꓹ ꓐꓯ ꓕꓽ ꓪꓴ-ꓢ ꓡꓰ ꓣꓳ ꓔꓯ ꓕꓱ ꓟ ꓠꓽ ꓠꓬꓲ ꓠꓹ ꓐꓯ ꓫꓵꓽ ꓠꓬꓲ ꓠꓹ ꓐꓯ ꓕꓽ ꓣꓳ ꓠ ꓠꓹ ꓠꓹ ꓔ ꓫꓵꓽ꓿ ꓮꓸ ꓫꓵ ꓕꓲ ꓘꓶꓽ ꓗꓷ ꓡꓰ ꓪ ꓠꓬꓲ ꓠꓹ ꓐꓯ ꓕꓽ ꓠꓬꓲ ꓠꓹ ꓐꓰ ꓕꓲ ꓗꓪ ꓐꓰ ꓡꓳ ꓕꓱ ꓥꓪ ꓠꓽ ꓬꓲ ꓫꓵꓼ ꓕꓲ ꓫꓵꓽ ꓬꓰˍ ꓥꓳ ꓐꓯˍ ꓕꓱ ꓪꓴ-ꓢ ꓠꓬ ꓮꓸ ꓫꓵ ꓐꓯˍ ꓐꓰ ꓬꓲ ꓫꓵꓼ ꓕꓲ ꓫꓵꓽ ꓬꓰ ꓓꓴ ꓥ ꓙꓳ꓿ ꓠꓬꓲꓸ ꓠꓬꓲ ꓠꓴ ꓐꓰ ꓥꓪ ꓜꓲꓼ ꓠꓬꓲ ꓗꓪ ꓬꓲ ꓫꓵꓼ ꓕꓲ ꓫꓵꓽ ꓚꓰꓼ ꓓꓳ ꓡ ꓟ ꓬꓰ ꓓꓳ ꓡ ꓟ ꓬꓲ ꓫꓵꓼ ꓕꓲ ꓫꓵꓽ ꓶꓼ ꓛꓳˍ ꓟ ꓬꓲ ꓫꓵꓼ ꓕꓲ ꓫꓵꓽ ꓔꓯ ꓣꓳ ꓘꓴꓻ ꓟꓶˍ ꓟ ꓔꓯ ꓟꓽ ꓗꓹ ꓛꓲˍ ꓡ꓿ ꓬꓲꓼ ꓤ ꓤ ꓐꓴ ꓡꓰ ꓗꓹ ꓛꓲ ꓟꓽ ꓗꓹ ꓛꓲ꓿ ꓗꓹ ꓛꓲˍ ꓡꓳ꓿ ꓟꓽ ꓥ ꓗꓹ ꓛꓲˍ ꓡꓳ꓿ ꓖꓳ ꓡꓱ ꓠꓬꓲ ꓬꓲ ꓫꓵꓼ ꓕꓲ ꓫꓵꓽ ꓬꓰ ꓓꓳ ꓡ ꓟ ꓮꓽ ꓟ ꓬꓰ ꓓꓳ ꓡ꓾ ꓠꓴ ꓐꓰ ꓥꓪ ꓗꓪ ꓐꓰ ꓬꓰ ꓓꓳ ꓡ ꓟꓽ ꓥ ꓫꓵ꓿ ꓠꓴ ꓜꓶꓻ ꓦꓬꓼ ꓠꓬꓲ ꓗꓪ ꓪꓴ-ꓢ ꓖꓳ ꓕꓲ ꓣꓳ ꓟ ꓠꓲ ꓬꓰ ꓓꓳ ꓥ ꓐꓱ ꓫꓵ꓿ ꓠꓴ ꓜꓶꓻ ꓐꓰ ꓥꓪ ꓜꓶꓻ ꓦꓬꓼ ꓠꓬꓲ ꓗꓪ ꓖꓳ ꓪꓴ-ꓢ ꓖꓳ ꓕꓲ ꓣꓳ ꓡꓰ ꓬꓲ ꓫꓵꓽ ꓫꓵꓽ ꓬꓰ ꓓꓳ ꓥ ꓐꓯ꓿ ꓖꓳ ꓡꓱ ꓬꓲ ꓫꓵꓽ ꓟꓲꓽ ꓕꓱ ꓟ ꓔꓯ ꓘꓴꓻ ꓠꓹ ꓟ ꓐꓱ ꓶ ꓠꓯ ꓬꓲ ꓐꓲꓽ ꓟ ꓔꓯ ꓡꓳ ꓗꓷ ꓠꓹ ꓔ꓿ ꓮ ꓟꓯ꓿ ꓬꓲ ꓫꓵꓽ ꓕꓱ ꓟ ꓔꓯ ꓘꓴꓻ ꓠꓹ ꓟ ꓐꓱ ꓶ ꓠꓬ ꓬꓲ ꓫꓵꓽ ꓕꓱ ꓟ ꓞꓲꓽ ꓩꓴ ꓠꓹ ꓔ꓿ ꓣꓳ ꓓꓴꓽ ꓙꓽ ꓚꓱꓹ ꓮꓽ ꓙꓵ ꓟꓽ ꓙꓵ ꓟꓽ ꓧꓳꓹ ꓟ ꓓꓴꓽ ꓙꓽ ꓚꓱꓹ ꓮꓽ ꓙꓵ ꓠꓲꓹ ꓟ ꓗꓪ ꓚꓵꓸ ꓔ ꓟ ꓮꓽ ꓙꓵ ꓟꓽ ꓙꓵ ꓟ ꓮꓽ ꓙꓵ ꓔꓯ ꓡꓳ ꓩꓴ ꓗꓷ ꓕꓯ ꓠꓬ ꓬꓲ ꓐꓲꓽ ꓖꓳ ꓟ ꓮꓽ ꓙꓵ ꓔꓯ ꓫꓵꓽ ꓫꓬ ꓡꓰ ꓝꓲ ꓕꓽ ꓠꓬ ꓖꓳ ꓟ ꓠꓯꓸꓼ ꓗꓪ ꓟꓲꓽ ꓪꓴ-ꓢ ꓬꓰ ꓠꓹ ꓟ ꓬꓲ ꓫꓵꓽ ꓖꓳ ꓟ ꓠꓯꓸꓼ ꓗꓪ ꓓꓵꓽ ꓡ ꓙꓰ ꓫꓵꓽ꓿ ꓕꓱ ꓟ ꓚꓵ ꓚꓵ ꓥꓳ ꓪꓴ-ꓢ ꓐꓯ ꓘꓶ ꓗꓪ ꓐꓰ꓿ ꓖꓳ ꓠꓬꓲ ꓥꓪ ꓠꓬ ꓕꓯ ꓥ ꓓꓴꓽ ꓙꓽ ꓥ ꓢꓴ ꓡꓰ ꓠꓯꓼ ꓮ ꓡꓲ ꓓꓴꓽ ꓙꓽ ꓪꓽ ꓘꓴ ꓠꓬꓲ ꓕꓯ ꓳ ꓪꓴ-ꓢꓺꓳ ꓘꓳ ꓫꓵꓽ ꓠꓬꓲ ꓛꓲ ꓡꓳ꓿ 22 ꓘꓳꓼ ꓠꓯꓸꓼ ꓗꓪ ꓪꓴ-ꓢ ꓠꓴ ꓟꓲꓽ ꓗꓷ ꓟ ꓮꓽ ꓟꓬꓹ ꓙꓳ ꓟꓽ ꓥ꓿ ꓶꓼ ꓤ ꓫꓵꓹ ꓤ ꓟꓲ ꓣꓳ ꓘꓴꓻ ꓣꓳ ꓟꓶ ꓙꓲˍ ꓟ ꓕꓲ ꓒꓳꓹ ꓗꓪ ꓓꓴꓽ ꓙꓽ ꓠꓬ ꓬꓲ ꓔꓯ ꓫꓱꓸ ꓖꓶ ꓓꓴ ꓫꓸ ꓟꓴ ꓓꓴ ꓟꓬ ꓟꓬ ꓒꓬꓱꓼ ꓡ꓿ ꓖꓳ ꓕꓲ ꓒꓳꓹ ꓗꓪ ꓥ ꓟꓲ ꓮꓽ ꓟꓬꓹ ꓫꓵꓽ ꓗꓪ ꓣꓳ ꓔꓳꓹ ꓟꓽ ꓐ ꓡ ꓟ ꓣꓳ ꓓꓴꓽ ꓙꓽ ꓧꓶˍ ꓟ ꓥ ꓟꓬ ꓟꓬ ꓔꓳ ꓜꓳꓽ ꓗꓷ꓿ ꓖꓳ ꓡꓱ ꓥ ꓟꓲ ꓕꓱ ꓟꓬ ꓟ ꓮꓽ ꓙꓵ ꓔꓯ ꓠꓴ ꓗꓪ ꓐꓰ ꓬꓲ ꓐꓽ ꓗꓪ ꓢꓲꓹ ꓕꓽ ꓩꓴ ꓢꓲ ꓠꓬꓲ ꓬꓲ ꓐꓽ ꓗꓪ ꓢꓲꓹ ꓡꓳ ꓩꓴ ꓢꓲ ꓠꓬꓲ ꓠꓴ ꓠꓲꓹ ꓟ ꓓꓴꓽ ꓙꓽ ꓚꓱꓹ ꓚꓰꓹ ꓬꓲ ꓫꓵꓽ ꓠꓯꓸꓼ ꓗꓪ ꓓꓵꓽ ꓡ ꓕꓯ ꓠꓬꓲ ꓠꓹ ꓐꓯ ꓓꓴ ꓗꓪ ꓠꓬꓲ ꓠꓹ ꓕꓯ ꓠꓬꓲ ꓠꓹ ꓓꓴ ꓠꓴ ꓔꓯ ꓥꓪ ꓔꓯ ꓐꓯ ꓠꓬꓲ ꓫꓵꓽ ꓥ ꓪꓴ-ꓢ ꓫꓸ ꓕꓱ ꓟꓲ ꓟꓲ ꓠꓬꓲꓸ ꓠꓬꓲ ꓟꓶꓽ ꓘꓶꓽ ꓗꓪ ꓠꓴ ꓔꓯ ꓠꓬꓲ ꓠꓹ ꓠꓬꓲ ꓠꓹ ꓐꓱ ꓫꓵꓽ ꓮ ꓗꓪ ꓠꓬꓲ ꓠꓹ ꓔ ꓪꓴ-ꓢ ꓟꓲꓽ ꓕꓯ ꓗꓪ ꓠꓬꓲ ꓠꓹ ꓠ ꓔ ꓫꓵꓽ ꓪꓴ-ꓢ ꓔꓯ ꓡꓳꓸ ꓠ ꓔꓳ ꓫꓵꓽ ꓕꓲ ꓘꓶꓽ ꓟ ꓠꓬꓲ ꓠꓹ ꓐꓯ ꓕꓽ ꓪꓴ-ꓢ ꓔꓯ ꓡꓳꓸ ꓝꓲ ꓫꓵꓽ ꓬꓲ ꓔꓯ ꓠꓬꓲ ꓬꓲ ꓕꓲ ꓛꓱꓽ ꓗꓪ ꓣꓳ ꓔꓯ ꓬꓲ ꓡꓳꓸ ꓠꓬꓲ ꓡꓳꓸ ꓠꓬꓲ ꓚꓲˍ ꓟ ꓐꓯ ꓘꓶꓽ ꓥ ꓫꓵꓽ ꓗꓸ ꓠꓯꓸ ꓢꓲ ꓗꓪ ꓡꓳꓸ ꓟꓽ ꓐꓯ ꓖꓪ ꓟꓴ ꓗꓪ ꓡꓳꓸ ꓟꓽ ꓐꓯ ꓠꓬꓲ ꓠꓹ ꓙꓳ꓿ ꓥꓪ ꓠꓽ ꓬꓲ ꓫꓵꓽ ꓕꓲ ꓫꓵꓽ ꓬꓰˍ ꓥꓳ꓿ ꓮ ꓟꓶ ꓬꓲ ꓫꓵꓽ ꓖꓳ ꓟ ꓓꓳ ꓡ ꓔꓬ ꓡꓳ ꓐꓯˍ꓿ ꓮ ꓟꓯ꓿ ꓬꓲ ꓫꓵꓽ ꓖꓳ ꓟ ꓓꓳ ꓡ ꓔꓬ ꓙꓳ꓿ ꓖꓳ ꓟ ꓖꓶ ꓠꓽ ꓠꓽ ꓬꓲ ꓫꓵꓽ ꓠꓽ ꓠꓽ ꓒꓬꓱꓼ ꓡꓳ ꓣꓳ ꓑ ꓣꓳ ꓐꓱ ꓶ ꓪꓴ-ꓢ ꓐꓰ ꓙꓽ ꓖꓶ ꓔ ꓟ ꓠꓴ ꓜꓲ ꓦꓬꓼ ꓠꓬꓲ ꓥꓪ ꓜꓲ ꓦꓬꓼ ꓠꓬꓲ ꓗꓪ ꓶꓼ ꓤ ꓫꓵꓸ ꓤ ꓥ ꓘꓶꓽ ꓦ ꓗꓪ ꓟ ꓶꓼ ꓤ ꓫꓵꓸ ꓤ ꓐꓯ ꓘꓶꓽ ꓧꓪꓽ ꓗꓴ ꓓꓵꓽ ꓗꓪ ꓟ ꓶꓼ ꓤ ꓫꓵꓸ ꓤ ꓮ ꓡꓲ ꓕꓲ ꓫꓵꓽ ꓥ ꓟꓲ ꓙꓲˍ ꓟ ꓖꓳ ꓟ ꓪꓴ-ꓢ ꓡꓰ ꓣꓳ ꓠꓯꓸꓼ ꓗꓪ ꓬꓲ ꓫꓵꓽ ꓕꓲ ꓫꓵꓽ ꓬꓰ ꓓꓳ ꓡ ꓟ ꓖꓳ ꓟ ꓬꓰ ꓔꓬ ꓬꓰ ꓡ ꓔꓬ ꓓꓳ ꓡ ꓔꓬ ꓙꓳ꓿ ꓖꓳ ꓓꓳ ꓡ ꓔꓬ ꓟ ꓖꓳ ꓟ ꓔꓯ ꓣꓳ ꓘꓳ ꓣꓴ ꓠꓹ ꓟ ꓠꓬꓲꓸ ꓠꓬꓲ ꓟꓶꓽ ꓘꓶꓽ ꓗꓪ ꓣꓳ ꓘꓳ ꓣꓴ ꓠꓹ ꓟ ꓠꓬ ꓠꓴ ꓐꓰ ꓥꓪ ꓓꓯꓽ ꓢꓲ ꓗꓪ ꓓꓻˍ ꓡꓳ꓿ ꓠꓬꓲꓸ ꓠꓬꓲ ꓠꓴ ꓖꓳ ꓟ ꓔꓯ ꓘꓳ ꓣꓴ ꓠꓹ ꓟ ꓠꓬ ꓠꓴ ꓠꓲꓹ ꓟ ꓠꓯꓸꓼ ꓗꓪ ꓠꓴ ꓙꓽ ꓖꓶ ꓠꓹ ꓟ ꓠꓬ ꓪꓴ-ꓢ ꓠꓯꓸꓼ ꓗꓪ ꓙꓵꓻ ꓠꓲꓹ ꓙꓵꓻ ꓠꓲꓹ ꓕꓲ ꓟ ꓬꓲ ꓢꓯꓸ ꓒꓬꓱꓼ ꓡ ꓝꓲ ꓡꓯ꓿ ꓪꓴ-ꓢ ꓠꓯꓸꓼ ꓗꓪ ꓙꓵꓻ ꓠꓲꓹ ꓕꓲ ꓕꓲ ꓟ ꓠꓲ ꓬꓲ ꓔꓯ ꓙꓵꓻ ꓗꓷ ꓢꓲ ꓠꓲ ꓣꓳ ꓠꓲꓹ ꓟ ꓗ ꓘꓶꓽ ꓒꓴ ꓢꓲ ꓬꓲ ꓔꓯ ꓘꓴꓻ ꓠꓹ ꓟ ꓬꓲ ꓔꓶ ꓬꓲ ꓠꓬꓲ ꓬꓲ ꓦꓬꓼ ꓠꓬꓲ ꓥ ꓡꓳ꓿ ꓮ ꓟꓶ ꓔꓲ ꓗꓪ ꓐꓰ 2023 ꓘꓳꓼ ꓗꓪ ꓙꓰ ꓠꓹ ꓟ ꓮ ꓟꓬ ꓮ ꓡꓲ ꓥ ꓫꓵꓽ ꓫꓵ ꓠ ꓮ ꓟꓬ ꓕꓷꓹ ꓟꓽ ꓙꓳ꓿ ꓥꓳ ꓡꓯ ꓠꓷꓹ ꓠꓷꓹ ꓥꓳ꓿ ꓖꓳ ꓡꓱ ꓠꓬꓲ ꓠꓬꓲꓸ ꓠꓬꓲ ꓬꓲꓼ ꓙꓽ ꓙ ꓐꓴ ꓡꓰ ꓣꓳ ꓠꓯꓸꓼ ꓗꓪ ꓮ ꓟꓶ ꓬꓲ ꓫꓵꓽ ꓖꓳ ꓟ ꓓꓳ ꓡ ꓔꓬ ꓡꓳ ꓐꓯ꓾ ꓟꓽ ꓓꓳ ꓡ ꓢꓲꓽ ꓖꓶ ꓟꓽ ꓐꓯ꓾ ꓡꓳꓸ ꓠꓬꓹ ꓢꓲꓽ ꓖꓶ ꓟꓽ ꓐꓯ꓾ ꓓꓳ ꓡ ꓔꓬ ꓡꓳ꓿ ꓮ ꓟꓯ꓿ ꓓꓳ ꓡ ꓔꓬ ꓐꓯ ꓟ ꓑꓳꓸ ꓓꓴ ꓗꓹ ꓛꓲ ꓓꓴ ꓟꓽ ꓥ ꓡ꓿ ꓠꓴ ꓐꓰ ꓥꓪ ꓐꓰ ꓙꓲ-ꓢꓴ ꓥ ꓔ ꓑꓳꓸ ꓬꓲ ꓔꓯ ꓦ ꓡꓱ ꓢꓴ ꓥ ꓔ ꓑꓳꓸ ꓬꓲ ꓔꓯ ꓙꓲ-ꓢꓴ ꓠꓲꓹ ꓟ ꓠꓯꓸꓼ ꓗꓪ ꓙꓽ ꓖꓶ ꓔ ꓢꓴ ꓥ ꓔ ꓑꓳꓸ ꓮꓽ ꓙꓵ ꓐꓱ ꓶ ꓣꓳ ꓣꓳ ꓜꓶꓻ ꓦꓬꓼ ꓠꓬꓲ ꓐꓱ ꓶ ꓙꓲˍ ꓟ ꓠꓯꓸꓼ ꓗꓪ ꓑꓶꓸ ꓡꓰ ꓠꓹ ꓟ ꓶꓼ ꓙꓳ ꓫꓵꓸ ꓙꓳ ꓠꓹ ꓟ ꓶꓼ ꓤ ꓫꓵꓸ ꓤ ꓘꓴꓻ ꓣꓳ ꓟꓶ ꓠꓹ ꓟ ꓦ ꓗꓪ ꓦ ꓗꓪ ꓟ ꓶꓼ ꓤ ꓫꓵꓸ ꓤ ꓧꓪꓽ ꓗꓴ ꓓꓵꓽ ꓗꓪ ꓟ ꓶꓼ ꓤ ꓫꓵꓸ ꓤ ꓔꓯ ꓘꓴꓻ ꓣꓳ ꓠꓹ ꓟ ꓐꓱ ꓶ ꓪꓴ-ꓢ ꓠꓬ ꓣꓳ ꓐꓰ ꓥꓪ ꓜꓶꓻ ꓦꓬꓼ ꓠꓬꓲ ꓗꓪ ꓬꓲ ꓫꓵꓼ ꓟꓲꓽ ꓬꓰ ꓔꓬ ꓟ ꓑꓶꓸ ꓓꓴ ꓖꓳ ꓟ ꓠꓬ ꓬꓲ ꓫꓵꓼ ꓖꓳ ꓟ ꓠꓬ ꓓꓳ ꓡ ꓔꓬ ꓡꓳ꓿ ꓠꓴ ꓪꓽ ꓟꓽ ꓢꓷꓸ ꓡꓰ ꓢꓰꓽ ꓐꓯ ꓕꓱ ꓗꓪ ꓠꓴ ꓪꓽ ꓟꓽ ꓢꓷꓸ ꓡꓰ ꓢꓰꓽ ꓣꓳ ꓕꓲ ꓩꓴ ꓟ ꓕꓲ ꓑ ꓟꓽ ꓢꓷꓸ ꓔ ꓢꓰꓽ ꓮ ꓡꓲ ꓫꓵꓽ ꓥ ꓟꓲ ꓟꓽ ꓥ꓾ ꓮ ꓡꓲ ꓫꓵꓽ ꓓꓳ ꓡ ꓔꓬ ꓟꓲ ꓠꓴ ꓐꓰ ꓥꓪ ꓢꓷꓸ ꓟꓽ ꓐ ꓡ ꓢꓰꓽ꓿ ꓖꓳ ꓡꓱ ꓥ ꓟꓲ ꓠꓴ ꓟꓬ ꓔꓱꓹ ꓟꓬ ꓢꓶꓽ ꓗꓪ ꓐꓰ ꓔꓱꓹ ꓐ ꓡ ꓠꓹ ꓟ ꓟꓬ ꓢꓶꓽ ꓗꓪ ꓐꓰ ꓟꓳꓻ ꓐ ꓡ ꓠꓹ ꓟ ꓐꓱ ꓶ ꓠꓬ ꓠꓴ ꓙꓵꓻ ꓠꓲꓹ ꓗꓪ ꓐꓰ 2023 ꓘꓳꓼ ꓠꓯꓸꓼ ꓗꓪ ꓙꓵꓻ ꓠꓲꓹ ꓗꓪ ꓐꓰ ꓓꓵꓽ ꓙꓰ ꓠ ꓔ꓿ ꓙꓵꓻ ꓠꓲꓹ ꓕꓱ ꓟ ꓠꓬ ꓠꓯꓸꓼ ꓮ ꓟ ꓠꓯꓸꓼ ꓗꓪ ꓛꓬ ꓠ ꓔ꓿ ꓬꓰ-ꓢꓴ ꓙꓲ-ꓢꓴ ꓠꓯꓸꓼ ꓗꓪ ꓙꓵꓻ ꓠꓲꓹ ꓖꓳ ꓟ ꓠꓴ ꓖꓳ ꓟ ꓠꓯꓸꓼ ꓗꓪ ꓛꓬ ꓔ ꓠ ꓔ꓿ ꓬꓰ-ꓢꓴ ꓙꓲ-ꓢꓴ ꓐꓰ ꓡꓯꓼ ꓒꓯꓹ ꓜꓴꓽ ꓡꓯꓽ ꓘꓳ ꓢꓲ ꓠꓲ 2023 ꓘꓳꓼ ꓠꓯꓸꓼ ꓗꓪ ꓘꓳꓼ ꓫꓵꓼ ꓦꓬꓼ ꓠꓬꓲ ꓘꓴꓽ ꓗꓪ ꓓꓵꓽ ꓠꓹ ꓟ ꓑꓶꓸ ꓓꓴ ꓠꓬꓲ ꓠꓬꓲꓸ ꓠꓬꓲ ꓪꓴ-ꓢ ꓠꓬ ꓣꓳ ꓐꓱ ꓶ ꓶꓼ ꓤ ꓫꓵꓸ ꓤ ꓐꓰ ꓕꓲ ꓡꓰ ꓦ ꓗꓪ ꓟ ꓶꓼ ꓤ ꓫꓵꓸ ꓤ ꓐꓰ ꓕꓲ ꓡꓰ ꓣꓳ ꓐꓰ ꓶꓼ ꓛꓳ ꓙꓰ ꓠꓹ ꓟ ꓐꓱ ꓶ ꓬꓲ ꓠꓬ ꓮ ꓡꓲ ꓬꓰ ꓔꓬ꓿ ꓮ ꓟꓶ ꓬꓲ ꓫꓵꓼ ꓖꓳ ꓟ ꓓꓳ ꓡ ꓔꓬ ꓡꓳ ꓐꓯ ꓟ ꓡꓰ ꓐꓰ ꓣꓳ ꓐꓰ ꓕꓲ ꓪꓺꓼ ꓔ ꓛꓳ ꓢꓲ ꓠꓲ ꓬꓲ ꓫꓵꓼ ꓖꓳ ꓟ ꓣꓳ ꓐꓰ ꓕꓲ ꓪꓺꓼ ꓟꓽ ꓥ ꓣꓳ ꓑꓯꓹ ꓟꓶ ꓢꓲ ꓓꓵꓽ ꓙꓰ ꓠꓹ ꓟ ꓥ ꓡꓳ ꓐꓰ ꓕꓲ ꓗꓪ ꓣꓳ ꓢꓷ ꓐ ꓡ ꓡꓳ꓿ ꓝꓮꓲ ꓕꓲ ꓘꓶꓽ ꓟ-ꓕꓲ-ꓕꓳ ꓶ 9 ꓕꓱ 19 ꓝꓲ ꓗꓪ ꓡꓳꓸ ꓠꓬ ꓠꓲ ꓟ-ꓕꓲ-ꓕꓳ ꓶ 9 ꓕꓱ 19 ꓝꓲ ꓗꓪ ꓛꓱꓼ ꓡꓱꓼ ꓙꓱ ꓫꓵꓽ ꓟꓲ ꓧꓪꓽ ꓙꓲ ꓡꓱꓸ ꓬꓲ ꓐꓲꓽ ꓗꓪ ꓧꓳꓽ ꓢꓴ ꓟꓽ ꓙꓳ꓿ ꓟꓽ ꓥ ꓠꓬ ꓧꓪꓽ ꓙꓲ ꓡꓱꓸ ꓐꓶꓽ ꓡꓰ ꓢꓲ ꓛꓱꓼ ꓡꓱꓼ ꓙꓱ ꓟꓲ ꓧꓳꓺ ꓡꓰ ꓢꓲ ꓠꓬꓲ ꓙꓳ ꓧꓪꓽ ꓙꓲ ꓡꓱꓸ ꓟꓲ ꓐꓬ ꓡꓰ ꓥꓳ꓿ ꓛꓱꓼ ꓡꓱꓼ ꓙꓱ ꓫꓵꓽ ꓠꓽ ꓧꓪꓽ ꓙꓲ ꓡꓱꓸ ꓫꓵꓽ ꓗꓪ ꓧꓳꓽ ꓠꓬ ꓠꓬꓲꓽ ꓫꓵꓽ ꓡꓱꓸ ꓟꓽ ꓐꓬ ꓡꓰ ꓐꓯ ꓖꓶ ꓡꓳ꓿ ꓧꓪꓽ ꓙꓲ ꓡꓱꓸ ꓐꓯ ꓟ ꓕꓱ ꓟ ꓠꓬ ꓮꓸ ꓫꓵ ꓥ ꓠꓱ ꓟ ꓦꓬꓼ ꓠꓬꓲ ꓗꓪ ꓖꓳ ꓟ ꓠꓯꓸꓼ ꓗꓪ ꓮꓸ ꓫꓵ ꓗꓷ ꓐꓯ ꓠꓬ ꓟꓽ ꓥ꓿ ꓧꓪꓽ ꓙꓲ ꓡꓱꓸ ꓐꓯ ꓟ ꓠꓯꓸꓼ ꓗꓪ ꓠꓬ ꓛꓱꓼ ꓡꓱꓼ ꓙꓲ ꓟ ꓗꓶꓸ ꓫꓵꓽ꓿ ꓮ ꓡ ꓛꓱꓼ ꓡꓱꓼ ꓙꓲ ꓟ ꓗꓶꓸ ꓟ ꓠꓬ ꓧꓪꓽ ꓙꓲ ꓬꓲ ꓫꓵꓼ ꓛꓱꓼ ꓡꓱꓼ ꓙꓲ ꓗꓷ ꓕꓽ ꓠꓬ ꓬꓲ ꓐꓲꓽ ꓟ ꓪ ꓟꓽ ꓗꓷ ꓙꓳ꓿ ꓧꓪꓽ ꓙꓲ ꓡꓱꓸ ꓬꓲ ꓫꓵꓼ ꓟ ꓪ ꓗꓷ ꓠ ꓔ ꓙꓳ ꓥꓳ ꓡꓯ꓿ ꓖꓳ ꓡꓱ ꓠꓬꓲ ꓬꓲ ꓫꓵꓼ ꓟ ꓪ ꓗꓷ ꓠꓹ ꓟ ꓧꓪꓽ ꓙꓲ ꓡꓱꓸ ꓠꓬ ꓬꓲ ꓫꓵꓼ ꓟ ꓗꓪ ꓠꓬ ꓛꓱꓼ ꓡꓱꓼ ꓙꓲ ꓟ ꓗꓷ ꓩ ꓠꓬ ꓮꓽ ꓘꓶꓸ ꓧꓹ ꓮꓽ ꓘꓶꓸ ꓙꓵ ꓟꓶ ꓜ ꓣꓳ ꓗꓪ ꓳ ꓡꓰ ꓫꓬꓹ ꓔ ꓞꓲ ꓛꓬ ꓐ ꓡꓳ ꓫꓵ꓿ ꓖꓳ ꓡꓱ ꓖꓶ ꓧꓪꓽ ꓙꓲ ꓡꓱꓸ ꓬꓲ ꓐꓲꓽ ꓟ ꓪ ꓗꓷ ꓪꓴ ꓕꓽ ꓛꓱꓼ ꓡꓱꓼ ꓙꓲ ꓟ ꓡꓰ ꓐꓲ ꓡꓰ ꓧꓪꓽ ꓙꓲ ꓡꓱꓸ ꓟ ꓡꓰ ꓐꓶꓽ ꓡꓰ ꓧꓽ ꓡꓰ ꓙꓳ꓿ ꓐꓯ ꓠꓲꓹ ꓫꓵˍ ꓟ ꓮꓸ ꓫꓵ ꓥ꓾ ꓠꓬꓲꓸ ꓠꓬꓲ ꓣꓳ 2023 ꓘꓳꓼ ꓟ ꓥ꓾ ꓕꓱ ꓟ ꓠꓯꓸꓼ ꓗꓪ ꓓꓵꓽ ꓙꓰ ꓠꓹ ꓟ ꓐꓱ ꓶ ꓠꓬ ꓧꓪꓽ ꓙꓲ ꓡꓱꓸ ꓠꓬ ꓟ ꓥ꓾ ꓠꓴ ꓜꓶꓻ ꓦꓬꓼ ꓠꓬꓲ ꓥ ꓡꓳ꓿ ꓮ ꓟꓯ꓿ ꓧꓪꓽ ꓙꓲ ꓡꓱꓸ ꓠꓬ ꓠꓴ ꓜꓶꓻ ꓦꓬꓼ ꓠꓬꓲ ꓥ ꓡꓳ꓿ ꓠꓬꓲꓸ ꓠꓬꓲ ꓗꓪ ꓬꓲ ꓐꓲꓽ ꓟ ꓔꓯ ꓔꓯꓹ ꓓꓵꓽ ꓬꓰ ꓐꓯ꓾ ꓬꓲ ꓫꓵꓼ ꓟ ꓔꓯ ꓙꓽ ꓖꓶ ꓐꓯ꓿ ꓠꓬꓲꓸ ꓠꓬꓲ ꓣꓳ ꓬꓲ ꓐꓲꓽ ꓟ ꓔꓯ ꓔꓯ ꓪ ꓓꓵꓽ ꓙꓽ ꓚꓱꓹ꓾ ꓬꓲ ꓐꓲꓽ ꓐꓯ ꓟ ꓫꓵꓽ ꓐꓯ꓾ ꓠꓴ ꓓꓵꓽ ꓙꓽ ꓚꓱꓹ ꓮꓽ ꓙꓵ ꓬꓲ ꓡꓱ ꓬꓲ ꓐꓲꓽ ꓟ ꓔꓯ ꓓꓵꓽ ꓙꓽ ꓚꓱꓹ ꓮꓽ ꓙꓵ꓾ ꓠꓴ ꓠꓯꓸꓼ ꓗꓪ ꓐꓲ ꓡꓰ ꓟ ꓐꓲ ꓡꓶꓽ ꓡꓰ ꓟ ꓖꓳ ꓠꓯꓸ ꓐꓯ ꓡꓳ꓿ ꓖꓳ ꓡꓱ ꓠꓬꓲ ꓬꓲ ꓐꓲꓽ ꓟ ꓪ ꓗꓷ ꓔ ꓠꓬ ꓦꓬꓼ ꓠꓬꓲ ꓬꓲ ꓘꓳꓼ ꓟ ꓪ ꓬꓲ ꓫꓵꓼ ꓪ ꓓꓵꓽ ꓬꓰ ꓠꓬ ꓬꓲ ꓫꓵꓼ ꓗꓷ ꓠꓹ ꓟ ꓬꓲ ꓫꓳ ꓬꓲ ꓟ ꓬꓰ ꓘꓶ ꓬꓲ ꓫꓳ꓿ ꓮꓸ ꓫꓵ ꓐꓯ ꓓꓳ ꓧꓪꓽ ꓙꓲ ꓡꓱꓸ ꓟ ꓗꓪ ꓬꓲ ꓫꓵꓼ ꓐꓰ ꓐꓲꓽ ꓕꓲ ꓪꓺꓼ ꓗꓷ ꓟꓽ ꓙꓲ ꓣꓳ꓿ ꓖꓳ ꓡꓱ ꓗꓷ ꓬꓰ ꓠꓬ ꓛꓱꓼ ꓡꓱꓼ ꓙꓲ ꓥ ꓟꓲ ꓐꓲ ꓡꓰ ꓥꓳ ꓐꓯ ꓫꓵ꓿ ꓖꓳ ꓟ ꓑꓶꓸ ꓓꓴ ꓠꓬꓲꓸ ꓠꓬꓲ ꓠꓴ ꓐꓰ ꓥꓪ ꓜꓶꓻ ꓦꓬꓼ ꓠꓬꓲ ꓠꓯꓸꓼ ꓗꓪ ꓬꓲ ꓫꓵꓼ ꓬꓲ ꓫꓵꓼ ꓠꓲꓹ ꓟ ꓫꓵꓼ ꓡ ꓞꓳ ꓫꓵꓼ ꓠꓲꓹ ꓟ ꓫꓵꓼ ꓬꓲ ꓫꓵꓼ ꓙꓽ ꓖꓶ ꓠꓴ ꓠꓯꓸꓼ ꓗꓪ ꓙꓵꓻ ꓠꓲꓹ ꓥꓳ ꓡꓳꓸ ꓓꓴ ꓥ ꓟꓬꓽ ꓙꓰ ꓫꓵꓽ ꓒꓬꓱꓼ ꓡ ꓝꓲ꓿ ꓣꓳ ꓠꓯꓸꓼ ꓗꓪ ꓫꓬꓹ ꓦꓵ ꓟ ꓟꓶ ꓝꓲ꓿ ꓖꓳ ꓡꓱ ꓠꓬꓲ ꓫꓬꓹ ꓦꓵ ꓟ ꓟꓶ ꓟ ꓗꓪ ꓐꓰ ꓣꓳ ꓘꓳꓼ ꓫꓵꓽ ꓬꓲ ꓫꓵꓽ ꓗꓪ ꓓꓵꓽ ꓙꓰ ꓕꓯ ꓠꓬ ꓠꓴ ꓐꓰ ꓥꓪ ꓠꓯꓸꓼ ꓗꓪ ꓦ ꓗꓴ ꓓꓵꓽ ꓐꓰ ꓧꓪꓽ ꓗꓴ ꓓꓵꓽ ꓕꓱ ꓟ ꓠꓯꓸꓼ ꓗꓪ ꓪꓴ-ꓢ ꓡꓰ ꓮꓸ ꓫꓵ ꓗꓷ ꓡ꓾ ꓶꓼ ꓤ ꓫꓵꓸ ꓤ ꓗꓷ ꓡ ꓡꓳ꓿ ꓶꓼ ꓙꓳ ꓫꓵꓸ ꓙꓳ ꓟ ꓦ ꓗꓪ ꓟ ꓚꓱꓹ ꓟꓶ ꓓꓴ ꓡꓯꓼ ꓫꓴ ꓫꓵꓽ ꓞꓹ ꓟ ꓶꓻ ꓟꓬ ꓔꓯ ꓧꓪ ꓠꓹ ꓟ ꓬꓲ ꓖꓳ ꓡꓱ ꓥꓳ꓿ ꓧꓪꓽ ꓗꓴ ꓓꓵꓽ ꓕꓲ ꓒꓳꓹ ꓗꓪ ꓟꓲ ꓬꓲ ꓖꓳ ꓡꓱ ꓥꓳ꓿ ꓖꓳ ꓡꓱ ꓠꓬꓲ ꓣꓳ ꓠꓯꓸꓼ ꓗꓪ ꓪꓴ-ꓢ ꓡꓰ ꓙꓽ ꓖꓶ ꓝꓲˍ ꓟ ꓠꓬ ꓠꓬꓲꓸ ꓠꓬꓲ ꓠꓬ ꓬꓲ ꓪꓽ ꓠꓬꓲˍ ꓟ ꓬꓲ ꓫꓵꓽ ꓙꓽ ꓖꓶ ꓔ ꓟ ꓠꓬ ꓬꓲ ꓔꓬ ꓡ ꓔꓬ꓿ ꓖꓳ ꓡꓱ ꓥ ꓟꓲ ꓠꓴ ꓐꓰ ꓥꓪ ꓛꓲ ꓕꓳꓼ ꓟꓬ ꓕꓳꓼ ꓟꓽ ꓙꓳ ꓟ ꓠꓯꓸꓼ ꓗꓪ ꓓꓵꓽ ꓙꓰ ꓠꓹ ꓟ ꓐꓱ ꓶ ꓬꓲ ꓜꓲꓽ ꓗꓪ ꓕꓲ ꓪꓺꓼ ꓠꓲꓹ ꓟ ꓮꓽ ꓙꓵ ꓙꓽ ꓖꓶ ꓔ ꓡꓯ꓿ ꓬꓲꓼ ꓙ ꓙ ꓪ ꓡꓰ ꓠꓬꓲꓸ ꓠꓬꓲ ꓕꓱ ꓗꓪ ꓣꓳ ꓜꓲꓼ ꓡ ꓟ ꓬꓲ ꓟꓸ ꓟꓲ ꓫꓵꓽ ꓥ꓿ ꓧꓪꓽ ꓐꓴꓽ ꓖꓶ ꓞꓲꓽ ꓠꓵ꓾ ꓧꓪꓽ ꓛꓳ ꓐꓴꓽ ꓖꓶ ꓞꓲꓽ ꓠꓵ ꓢꓴ ꓥ ꓖꓪ ꓠꓬꓲ ꓤ ꓟꓸ ꓒ ꓠꓲꓹ ꓠꓵ ꓟꓸ ꓒ ꓐ ꓮ ꓬꓲ ꓑꓹ ꓐꓬꓱ ꓠꓬꓲ ꓧꓪꓽ ꓛꓳ ꓐꓴꓽ ꓞꓲꓽ ꓠꓵ ꓐꓯ ꓧꓳ ꓠꓬꓲ ꓕꓲ ꓟ ꓕꓲ ꓟ ꓓꓽ ꓢ ꓞꓲꓽ ꓠꓵ ꓙꓲˍ ꓟ ꓫꓵꓽ ꓥ꓿ ꓪꓴ-ꓢ ꓐꓯ ꓘꓶ ꓥ ꓡꓳ꓿ ꓮ ꓟꓯ꓿ ꓪꓴ-ꓢ ꓐꓯ ꓘꓶ ꓕꓱ ꓟ ꓢꓲ ꓠꓲ ꓞꓳ ꓠꓴ ꓔꓯ ꓡꓯ꓿ ꓮ ꓟꓯ꓿ ꓧꓪꓽ ꓗꓴ ꓓꓵꓽ ꓗꓪ ꓟ ꓮꓸ ꓓꓲꓽ ꓙꓵꓽˍ ꓥꓳ꓿ ꓮ ꓡꓲ ꓖꓳ ꓟ ꓓꓽ ꓢ ꓞꓳ ꓠꓴ ꓟꓬꓽ ꓟ ꓠꓬ ꓪꓴ-ꓢ ꓐꓯ ꓘꓶ ꓕꓱ ꓟ ꓞꓳ ꓠꓴ ꓟꓬꓽ ꓫꓵ꓿ ꓖꓳ ꓟ ꓑꓳꓸ ꓓꓴ ꓕꓱ ꓟ ꓠꓯꓸꓼ ꓗꓪ ꓣꓳ ꓓꓵꓽ ꓙꓬ ꓠꓬ ꓡꓱ ꓫꓵꓽ ꓥ꓿ ꓣꓳ ꓠꓲꓹ ꓟ ꓮꓽ ꓙꓵ ꓧꓹ ꓡꓰ ꓝꓲ ꓣꓳ ꓓꓵꓽ ꓙ ꓚꓱꓹ ꓮꓽ ꓙꓵ ꓟꓽ ꓙꓲˍ ꓟ ꓮꓽ ꓙꓵ ꓡꓳ ꓩꓴ ꓣꓳ ꓓꓵꓽ ꓙ ꓚꓬꓹ ꓟ ꓖꓽ ꓖꓶ ꓟꓽ ꓐ ꓡ ꓟ ꓮꓽ ꓙꓵ ꓖꓽ ꓖꓶ ꓠꓲꓹ ꓠꓵ ꓟꓽ ꓐ ꓡ ꓟ ꓠꓲꓹ ꓠꓵ꓿ ꓮ ꓟꓯ꓿ ꓖꓽ ꓖꓶˍ ꓟ ꓐꓰ ꓠꓲꓹ ꓠꓵˍ ꓟ ꓐꓰ ꓙꓻ ꓡꓯꓽ ꓘꓳˍ ꓟ ꓮꓽ ꓙꓵ ꓗꓪ ꓕꓲ ꓡꓰ ꓪꓴꓽ ꓡ ꓢꓲ ꓠꓬꓲ ꓮꓽ ꓙꓵ ꓠꓯꓸꓼ ꓗꓪ ꓬꓲ ꓫꓵꓼ ꓑꓶꓸ ꓡꓰ ꓠꓹ ꓟ ꓬꓲ ꓫꓵꓼ ꓫꓬꓹ ꓑꓱ ꓠꓹ ꓟ ꓫꓬꓹ ꓦꓱ ꓠꓹ ꓟ ꓬꓲ ꓙꓵꓹ ꓛꓲˍ ꓡꓳ꓿ ꓠꓬꓲꓸ ꓠꓬꓲ ꓣꓳ ꓜꓶꓻ ꓠꓬꓲ ꓗꓪ ꓮ ꓡꓲ ꓫꓵꓽ ꓗꓪ ꓠꓴ ꓐꓱ ꓶ ꓥꓪ ꓬꓰ ꓙ ꓟꓽ ꓐ ꓡ ꓟ ꓕꓱ ꓛꓱꓽ ꓬꓰ ꓙ ꓟꓽ ꓐ ꓡ ꓟ ꓠꓬ ꓮꓸ ꓫꓵ ꓥ꓿ ꓣꓳ ꓠꓲꓹ ꓟ ꓠꓯꓸꓼ ꓗꓪ ꓑꓱ ꓠꓹ ꓟ ꓣꓳ ꓓꓵꓽ ꓙ ꓚꓱꓹ ꓗꓪ ꓫꓬꓹ ꓑꓱ ꓠꓹ ꓟ ꓬꓰ ꓙ ꓡꓯꓽ ꓘꓳ ꓟꓽ ꓐ ꓡ ꓘꓶ꓿ ꓪꓴ-ꓢ ꓟꓲꓽ ꓙꓬ ꓗꓪ ꓠꓴ ꓐꓰ ꓠꓬꓲꓽ ꓘꓳ ꓚ ꓗꓪ ꓕꓲ ꓪꓺꓼ ꓪꓴ-ꓢ ꓐꓰ ꓕꓲ ꓪꓺꓼ ꓠꓶꓽ ꓡꓰ ꓠꓬ ꓪꓴ-ꓢ ꓐꓰ ꓕꓲ ꓪꓺꓼ ꓧꓳꓹ ꓡꓰ ꓠꓬ ꓪꓴ-ꓢ ꓡꓰ ꓠꓴ ꓔꓯ ꓑꓱ ꓖꓶ ꓡ ꓥꓳ꓿ ꓪꓴ-ꓢ ꓡꓰ ꓠꓴ ꓔꓯ ꓫꓬꓹ ꓑꓱ ꓖꓶ ꓡ꓿ ꓥꓪ ꓓꓵꓽ ꓙ ꓚꓱꓹ ꓠꓴ ꓓꓵꓽ ꓙ ꓚꓱꓹ ꓮꓽ ꓙꓵ ꓔꓯ ꓫꓬꓹ ꓑꓱ ꓖꓶ ꓐ ꓡ ꓟ ꓪꓴ-ꓢ ꓥꓳ ꓫꓵꓽ꓿ ꓠꓬꓲꓸ ꓠꓬꓲ ꓖꓳ ꓡꓱ ꓠꓬꓲꓸ ꓠꓬꓲ ꓟꓶꓼ ꓘꓶꓽ ꓘꓳꓼ ꓫꓵꓼ ꓦꓬꓼ ꓠꓬꓲ ꓐꓯˍ ꓟ ꓕꓱ ꓟ ꓠꓯꓸꓼ ꓗꓪ ꓓꓵꓽ ꓙꓰ ꓠꓹ ꓟ ꓠꓬ ꓦꓬꓼ ꓠꓬꓲ ꓠꓬ ꓬꓲ ꓫꓵꓼ ꓒꓬꓱꓼ ꓡ ꓥ ꓟꓲ ꓠꓴ ꓐꓰ ꓥꓪ ꓠꓯꓸꓼ ꓗꓪ ꓫꓬꓹ ꓦꓱ ꓓꓴ ꓟꓽ ꓙꓳ ꓐꓷˍ ꓠꓬ ꓞꓳ ꓡꓰ ꓓꓴ ꓥꓳ꓿ ꓠꓴ ꓐꓰ ꓥꓪ ꓠꓯꓸꓼ ꓗꓪ ꓓꓵꓽ ꓙꓽ ꓓꓴ ꓬꓲ ꓫꓵꓼ ꓟꓽ ꓙꓽ ꓖꓶ ꓔ ꓐꓷˍ ꓠꓬ ꓠꓴ ꓠꓯꓸꓼ ꓗꓪ ꓥꓪ ꓠꓯꓸꓼ ꓗꓪ ꓪꓴ-ꓢ ꓐꓯ ꓘꓶꓽ ꓗꓪ ꓐꓰ ꓫꓬꓹ ꓑꓱ ꓓꓴ ꓫꓬꓹ ꓦꓱ ꓓꓴ ꓟꓽ ꓙꓳ ꓗꓷ ꓢꓲ ꓣꓳ ꓠꓬ 23 ꓘꓳꓼ ꓠꓯꓸꓼ ꓗꓪ ꓓꓵꓽ ꓙꓰ ꓥ ꓟꓲ ꓣꓳ ꓠꓯꓸꓼ ꓗꓪ ꓮꓸ ꓫꓵ ꓣꓳ ꓠꓲꓹ ꓗꓪ ꓫꓵꓻ ꓓꓴ ꓟꓽ ꓒꓬꓱꓼ ꓡ꓿ ꓠꓲꓹ ꓗꓪ ꓫꓵꓻ ꓓꓴ ꓒꓬꓱꓼ ꓠꓹ ꓟ ꓦ ꓗꓪ ꓐꓰ ꓧꓪꓽ ꓗꓴ ꓓꓵꓽ ꓕꓲ ꓒꓳꓹ ꓗꓪ ꓢꓲ ꓓꓴ ꓒꓳ-ꓡꓳ ꓐꓯˍ ꓟ ꓡꓰ ꓐꓰ ꓕꓲ ꓡꓲ ꓬꓰ ꓪꓴꓽ ꓡ ꓝꓲ ꓐꓯˍ ꓡꓰ ꓟꓲ ꓕꓲ ꓡꓲ ꓬꓰ ꓪꓴꓽ ꓡ ꓝꓲ ꓐꓯˍ ꓟ ꓡꓰ ꓐꓰ ꓕꓲ ꓡꓲ ꓬꓰ ꓣꓳ ꓠꓯꓸꓼ ꓗꓪ ꓪꓴ-ꓢ ꓢꓯꓸ ꓔꓬ ꓟ ꓪꓴ-ꓢ ꓡꓰ ꓥ ꓟ ꓣꓳ ꓧꓪꓽ ꓗꓴ ꓓꓵꓽ ꓕꓲ ꓒꓳꓹ ꓗꓪ ꓐꓰ ꓟꓳꓸ ꓖꓶ ꓐ ꓡ ꓫꓵ꓿ ꓖꓳ ꓟ ꓑꓶꓸ ꓓꓴ ꓠꓬ ꓕꓱ ꓗꓪ ꓣꓳ ꓮ ꓡꓲ ꓐꓯ ꓔꓬ ꓮꓽ ꓢꓳ ꓑ ꓧꓪꓽ ꓙꓲ ꓡꓴꓸ ꓕꓱ ꓟ ꓧꓪꓽ ꓗꓴ ꓓꓵꓽ ꓕꓱ ꓟ ꓦ ꓗꓪ ꓟ ꓗꓴ ꓓꓵꓽ ꓕꓱ ꓟ ꓮꓽ ꓙꓵ ꓞꓲꓽ ꓩꓴ ꓢꓲ ꓠꓲ ꓕꓱ ꓟ ꓠꓯꓸꓼ ꓗꓪ ꓬꓲ ꓫꓵꓼ ꓗꓷ ꓠꓹ ꓟ ꓬꓰ ꓡꓯ꓿ ꓬꓲ ꓫꓵꓼ ꓐꓯˍ ꓟ ꓕꓱ ꓟ ꓠꓬ ꓢꓴ ꓪꓴ-ꓢ ꓐꓯ ꓔꓬ ꓪꓴ-ꓢ ꓐꓯ ꓘꓶꓽ ꓗꓪ ꓬꓲ ꓠꓬ ꓟꓲꓽ ꓬꓲ ꓫꓵꓼ ꓬꓰ ꓠꓹ ꓟ ꓥ ꓡꓳ꓿ ꓬꓲ ꓐꓲꓽ ꓔꓯ ꓬꓲ ꓟꓽ ꓓꓵꓽ ꓙꓳ꓿ ꓬꓲ ꓫꓵꓼ ꓐꓯ ꓔꓬ ꓖꓳ ꓠꓬ ꓬꓲ ꓐꓲꓽ ꓡꓵ ꓟ ꓮꓽ ꓙꓵ ꓔꓯ ꓡꓳ ꓩꓴ ꓗꓷ ꓡꓯ꓿ ꓣꓳ ꓠꓬ ꓡꓰ ꓥ ꓟꓲ ꓠꓬꓲꓸ ꓠꓬꓲ ꓩꓴ ꓗꓷ ꓟ ꓠꓯꓸꓼ ꓗꓪ ꓩꓴ ꓗꓷ ꓟ ꓠꓯꓸꓼ ꓗꓪ ꓣꓳ ꓢꓯꓼ ꓡ ꓢꓲ ꓠꓲ ꓩꓴ ꓗꓷ ꓟ ꓠꓯꓸꓼ ꓗꓪ ꓢꓯꓼ ꓙꓳ ꓡ ꓢꓲ ꓠꓬꓲ ꓪꓴ-ꓢ ꓐꓯ ꓘꓶꓽ ꓐꓰ ꓕꓲ ꓡꓰ ꓘꓳꓼ ꓫꓵꓽ ꓠꓯꓸꓼ ꓗꓪ ꓓꓵꓽ ꓙꓰ ꓠꓹ ꓟ ꓥ ꓡꓳ꓿ ꓒꓲ-ꓡꓲ-ꓒꓲ ꓕꓳ 3 ꓕꓱ 13 ꓝꓲ 14 ꓝꓲ ꓗꓪ ꓡꓳꓸ ꓠꓬꓲ ꓡꓯ꓿ ꓒꓲ-ꓡꓲ-ꓒꓲ 3 ꓕꓱ 13 ꓝꓲ 14 ꓝꓲ ꓗꓪ ꓥꓪ ꓬꓲꓼ ꓥꓪ ꓠꓬꓲ ꓪꓴ ꓥꓪ ꓠꓬ ꓟꓶ ꓗꓷꓳ ꓐꓰ ꓟꓽ ꓚꓬꓹ ꓢꓰꓽ꓿ ꓖꓳ ꓡꓱ ꓥ ꓟꓲ ꓥꓪ ꓠꓽ ꓕꓲ ꓫꓵꓽ ꓡꓰ ꓬꓰˍ ꓡꓳ꓿ ꓗꓸ ꓠꓯꓸ ꓢꓲ ꓟ ꓔꓯ ꓟꓲ ꓡꓰ ꓢꓲ ꓟꓲ ꓙꓬ ꓔꓯ ꓟꓳꓸ ꓡꓯꓼ ꓢꓲ ꓠꓬꓲ ꓪꓴ-ꓢ ꓡꓰ ꓕꓯꓽ ꓢꓲ ꓗꓪ ꓐꓰ ꓙꓲ-ꓢꓴ ꓠꓯꓸꓼ ꓗꓪ ꓥꓪ ꓔꓯ ꓘꓴˍ ꓟ ꓡꓯꓼ ꓫꓴ ꓟꓶ ꓠꓹ ꓟ ꓥꓪ ꓠꓬ ꓧꓪꓸ ꓡꓰ ꓖꓴ ꓔꓯ ꓟꓳꓸ ꓑꓴ ꓙꓰ ꓔꓬ ꓡꓳ꓿ ꓔꓯ ꓗꓪ ꓮ ꓡꓲ ꓐꓯˍ ꓮꓸ ꓓꓲꓽ ꓗꓹ ꓛꓲˍ ꓟ ꓬꓲꓼ ꓙ ꓙ ꓪꓴꓽ ꓡꓰ ꓗꓸ ꓠꓯꓸ ꓢꓲ ꓟ ꓔꓯ ꓟꓲ ꓡꓰ ꓗꓷ ꓢꓲ ꓙꓳ ꓟꓲ ꓙꓬ ꓢꓲ ꓟꓲ ꓙꓬ ꓔꓯ ꓟꓳꓸ ꓡꓯꓼ ꓢꓲ ꓠꓬꓲ ꓐꓯ ꓕꓽ ꓓꓰ ꓢꓴ ꓥꓪ ꓘꓶꓸ ꓡꓳ ꓐꓬ ꓕꓲ ꓡꓰ ꓘꓶꓽ ꓟ ꓟꓲ ꓙꓬ ꓢꓲ ꓔꓯ ꓡꓯꓼ ꓕꓽ ꓕꓲ ꓡꓯꓼ ꓠꓽ ꓓꓳ ꓫꓵꓽ ꓥ꓿ ꓟꓽ ꓥ ꓕꓲ ꓡꓰ ꓡꓯꓼ ꓡꓯ ꓠꓴ ꓪꓽ ꓔꓳꓹ ꓜꓳꓽ ꓠꓬꓲ ꓐꓷˍ ꓥꓳ꓿ ꓣꓳ ꓞꓳ ꓘꓹ ꓟꓵꓽ ꓗꓪ ꓧꓶꓸ ꓔꓯ ꓟꓵꓽ ꓗꓪ ꓮꓽ ꓖ ꓟꓵꓽ ꓗꓪ ꓔꓬ ꓕꓯ ꓢꓷꓹ ꓢꓷ ꓤ ꓓꓵꓽ ꓠꓲꓹ ꓔ ꓕꓽ ꓕꓲ ꓡꓰ ꓡꓯꓼ ꓤ ꓧꓽ ꓠꓽ ꓫꓵꓽ ꓥ ꓘꓶꓸ ꓔꓳꓹ ꓜꓳꓽ ꓠꓬꓲꓳ꓿ ꓪ ꓢꓶꓹ ꓜꓲ ꓟ ꓔꓯ ꓓꓯ ꓐꓯ ꓞꓲ ꓡ ꓞꓲ ꓡ ꓔ ꓤ ꓖꓪ ꓡꓯꓼ ꓗꓸ ꓟ ꓔꓯ ꓡꓯꓼ ꓡꓯꓼ ꓒꓯꓹ ꓡꓯꓼ ꓡꓯꓼ ꓤ ꓕꓲ ꓐꓯ ꓪꓯ ꓖꓪ ꓡꓯꓼ ꓗꓸ ꓘꓱꓹ ꓙꓳ ꓟꓲ ꓙ ꓞꓰꓻ ꓫꓵ ꓠꓬꓹ ꓚꓰ ꓥ ꓡꓰ ꓡ ꓟ ꓛꓲ ꓙꓵ ꓓꓯ ꓢꓯꓹ ꓧꓶ ꓞꓰꓻ ꓡꓳ꓿ ꓔꓯ ꓡꓯꓼ ꓥꓪ ꓗꓪ ꓥꓳ꓿ ꓳ' ꓟꓶ ꓚꓳ ꓚꓳ ꓟꓲ ꓠꓯ ꓥꓳ ꓞꓲ ꓥꓪ ꓧꓪ ꓚꓳ ꓚꓳ ꓣꓴ ꓥꓳ꓿ ꓮ ꓕꓽ ꓕꓱ ꓡꓱ ꓔꓲ ꓔꓲ ꓡ ꓟ ꓛꓲ ꓙꓵ ꓟ ꓒꓱ ꓒꓱ ꓔ ꓪ ꓙꓳ ꓒꓳꓹ ꓐꓳ ꓔꓯ ꓠꓽ ꓙꓳ ꓗ ꓕꓱ ꓡꓱ ꓡꓯꓼ ꓕꓱ ꓡꓱ ꓡꓯꓼ ꓮ ꓡꓲ ꓗꓷ ꓕꓲ ꓟ ꓠꓯ ꓡ ꓟ ꓛꓲ ꓙꓵ ꓟ ꓥ꓿ ꓕꓱ ꓗꓪ ꓡꓯꓼ ꓟꓶ ꓢꓴ ꓟ ꓠꓬ ꓕꓲ ꓞꓲꓼ ꓕꓲ ꓑ ꓕꓲ ꓞꓲꓼ ꓕꓲ ꓑ ꓬꓲ ꓢꓶꓽ ꓟ ꓤ ꓪ ꓥꓳ ꓧꓹ ꓪ ꓥꓳ ꓐꓱ ꓫꓵ꓿ ꓖꓳ ꓡꓱ ꓠꓬꓲ ꓣꓳ ꓠꓬ ꓗꓸ ꓠꓯꓸ ꓢꓲ ꓟ ꓔꓯ ꓟꓲ ꓡꓰ ꓗꓷ ꓢꓲ ꓟꓲ ꓙꓬ ꓢꓲ ꓗꓪ ꓡꓯꓼ ꓙꓰ ꓡꓯ ꓐꓯˍ ꓗꓸ ꓠꓯꓸ ꓢꓲ ꓪ ꓕꓽ ꓒꓳꓹ ꓐꓱ ꓫꓵ꓿ ꓠꓴ ꓓꓴꓽ ꓙꓽ ꓔ ꓟ ꓙꓱ ꓫꓵ ꓟ ꓙꓱ ꓫꓵ ꓮꓽ ꓙꓵ ꓔꓯ ꓟꓲ ꓡꓰ ꓗꓷ ꓠꓬꓲ ꓠꓬꓲ ꓠꓬ ꓟꓲ ꓡꓰ ꓗꓷ ꓢꓲ ꓟꓲ ꓙꓬ ꓢꓲ ꓗꓪ ꓡꓯꓼ ꓙꓰ ꓡꓯ ꓬꓲꓼ ꓤ ꓤ ꓐꓴ ꓡꓰ꓿ 2023 ꓘꓳꓼ ꓕꓲ ꓟ ꓠꓯꓸꓼ ꓗꓪ ꓣꓳ ꓐꓱ ꓶ ꓪꓴ-ꓢ ꓡꓰ ꓙꓽ ꓖꓶ ꓔ ꓟ ꓶꓼ ꓤ ꓫꓵꓸ ꓤ ꓐꓯ ꓖꓴ ꓟꓽ ꓓ꓿ ꓥꓪ ꓕꓱ ꓡꓱ ꓙꓲˍ ꓡꓳ꓿ ꓮ ꓟꓯ꓿ ꓠꓴ ꓕꓱ ꓡꓱ ꓙꓲ ꓖꓶ ꓥꓪ ꓐꓱ ꓶ ꓠꓬ ꓒꓴꓽ ꓶ ꓓꓽ ꓟ ꓟꓴꓽ ꓗꓪ ꓒꓴꓽ ꓶ ꓪꓴ-ꓢ ꓡꓰ ꓙꓽ ꓖꓶ ꓔ ꓟ ꓠꓯꓸꓼ ꓗꓪ ꓥꓪ ꓓꓵꓽ ꓙꓰˍ ꓡꓳ ꓐꓰ ꓙꓲ ꓡꓯ꓿ ꓮ ꓟꓯ꓿ ꓠꓴ ꓑ ꓕꓲ ꓪ ꓔꓬ ꓢꓴ ꓕꓲ ꓘꓶꓽ ꓕꓱ ꓠꓬ ꓠꓴ ꓐꓱ ꓶ ꓠꓬ ꓒꓴꓽ ꓶ ꓓꓽ ꓟ ꓙꓽ ꓖꓶ ꓔ ꓡꓳ ꓐꓯ ꓠꓬ ꓙꓵꓻ ꓠꓲꓹ ꓙꓳ ꓐꓯ꓿ ꓖꓳ ꓡꓱ ꓣꓳ ꓐꓱ ꓶ ꓒꓴꓽ ꓶ ꓓꓽ ꓟ ꓖꓪ ꓣꓳ ꓟꓽ ꓟꓳꓻˍ ꓟ ꓟꓽ ꓟꓳꓻˍ ꓢꓰꓽ ꓟꓽ ꓢꓷꓸ ꓢꓷꓸ ꓐꓯˍ ꓟꓽ ꓢꓷꓸ ꓢꓷꓸ ꓐꓯˍ ꓟ ꓑꓶꓸ ꓓꓴ ꓙꓵꓻ ꓠꓲꓹ ꓗꓪ ꓐꓰ ꓫꓱꓽ ꓐꓱ ꓫꓵꓽ꓿ ꓮ ꓟꓯ꓿ ꓟꓽ ꓢꓷꓸˍ ꓟ ꓑꓶꓸ ꓓꓴ ꓣꓳ ꓢꓷꓸ ꓓꓽ ꓠꓽ ꓫꓵꓽ ꓪꓴ ꓓꓽ ꓟ ꓓꓳ ꓡ ꓡꓯ꓿ ꓣꓳ ꓟꓽ ꓢꓷꓸˍ ꓟ ꓘꓶꓸ ꓙꓲ ꓪꓴ-ꓢ ꓢꓷꓸˍ ꓟ ꓘꓶꓸ ꓙꓲ ꓣꓳ ꓟꓽ ꓢꓷꓸˍ ꓟ ꓠꓬꓲ ꓠꓲ ꓙꓲ ꓣꓳ ꓟꓽ ꓢꓷꓸˍ ꓟ ꓠꓽ ꓪ ꓜꓲ ꓙꓲˍ ꓡꓳ ꓙꓳ꓿ ꓪꓴ-ꓢ ꓢꓷꓸˍ ꓟ ꓢꓲ ꓙꓲˍ ꓐꓱ ꓫꓵꓽ꓿ ꓣꓳ ꓢꓷꓸ ꓖꓶ ꓤ ꓠꓬ ꓟꓽ ꓓꓻꓳ꓿ ꓳ ꓟꓯꓼ ꓫꓵꓽ ꓪꓴꓻ ꓓꓳ ꓫꓵꓽ ꓖꓳ ꓡꓱ ꓠꓬꓲ ꓣꓳ ꓟꓽ ꓢꓷꓸˍ ꓟ ꓔꓯ ꓠꓬ ꓣꓳ ꓠꓬ ꓟꓬ ꓢꓶꓽ ꓟꓲ ꓢꓲ ꓪꓴ-ꓢ ꓔꓯ ꓙꓵꓻ ꓠꓲꓹ ꓟ ꓔꓯ ꓡꓰ ꓪꓽ ꓪꓴꓽ ꓘꓳꓹ ꓔ ꓢꓲ ꓠꓬꓲ ꓟꓬ ꓢꓶꓽ ꓟꓲ ꓔ ꓢꓲ ꓙꓵꓻ ꓠꓲꓹ ꓗꓪ ꓐꓰ ꓙꓽ ꓫꓱꓽ ꓬꓰˍ ꓠꓬ 2023 ꓘꓳꓼ ꓠꓯꓸꓼ ꓗꓪ ꓠꓬ ꓪꓴ-ꓢ ꓡꓰ ꓣꓳ ꓐꓱ ꓶ ꓙꓽ ꓖꓶ ꓔ ꓟ ꓓꓵꓽ ꓙꓽ ꓟꓶˍ ꓟ ꓟꓶ ꓥ꓿ ꓦ ꓗꓪ ꓟ ꓶꓼ ꓤ ꓫꓵꓹ ꓤ꓾ ꓧꓪꓽ ꓗꓴ ꓓꓵꓽ ꓗꓪ ꓟ ꓶꓼ ꓤ ꓫꓵꓹ ꓤ ꓮꓽ ꓙꓵ ꓣꓳ ꓐꓱ ꓶ ꓪꓴ-ꓢ ꓡꓰ ꓙꓽ ꓖꓶ ꓔꓳ ꓬꓲ ꓫꓵꓼ ꓟꓲ ꓬꓰ ꓔꓬ ꓙꓳ꓿ ꓖꓳ ꓡꓱ ꓠꓬꓲ ꓟꓲꓸ ꓙꓰ ꓢꓴ ꓗꓪ ꓡꓯꓼ ꓙꓰ ꓡꓯ ꓐꓯˍ ꓡꓯꓼ ꓒꓯꓹ ꓕꓲ ꓡꓯꓼ ꓢꓲ ꓖꓰ ꓡꓯ꓿ ꓮ ꓟ ꓥ ꓟꓲ ꓬꓰ-ꓢꓴˍ ꓐꓰ ꓡꓯꓼ ꓛꓲ ꓡꓰ ꓝꓲ ꓡꓯ꓿ ꓮ ꓟꓯ꓿ ꓬꓰ-ꓢꓴ ꓡꓯꓼ ꓒꓯꓹ ꓗꓪ ꓜꓲꓽ ꓟꓶ ꓠꓹ ꓟ ꓡꓯꓼ ꓡꓯ ꓐꓱ ꓣꓱꓽ ꓥ꓿ ꓮ ꓟꓯ꓿ ꓝꓮꓲ ꓕꓲ ꓘꓶꓽ ꓠꓬ ꓬꓰ-ꓢꓴ ꓠꓬ ꓬꓲ ꓡꓯꓼ ꓒꓯꓹ ꓗꓪ ꓕꓱ ꓡꓰ ꓠꓴ ꓔꓯ ꓕꓱ ꓡꓰ ꓡꓯꓼ ꓒꓯꓹ ꓕꓱ ꓡꓰ ꓡꓯꓼ ꓖꓶ ꓕ꓿ ꓖꓳ ꓡꓱ ꓗꓷ ꓠꓴ ꓗꓷ ꓗꓳꓸ ꓐꓳ ꓡꓯꓼ ꓢꓲ ꓡꓯꓼ ꓒꓯꓹ ꓗꓪ ꓜꓲꓽ ꓪ ꓠꓹ ꓟ ꓬꓰ ꓡꓯ꓿ Praise the Lord. ꓠꓴ ꓬꓰ-ꓢꓴˍ ꓐꓰ ꓠꓴ ꓬꓲ ꓡꓯꓼ ꓒꓯꓹ ꓗꓪ ꓫꓱꓹ ꓪ ꓡꓰ ꓠꓬ ꓬꓰ-ꓢꓴ ꓡꓯꓼ ꓒꓯꓹ ꓗꓪ ꓠꓴ ꓜꓲꓽ ꓪ ꓡꓰ ꓠꓬ ꓠꓴ ꓠꓯ ꓶꓼ ꓙꓳ ꓫꓱꓹ ꓙꓳ ꓕꓲ ꓣꓳ ꓒꓬꓱꓼ ꓡ ꓡꓳ꓿ ꓖꓳ ꓡꓱ ꓠꓬꓲ ꓠꓬꓲ ꓬꓰ-ꓢꓴ ꓡꓰ ꓣꓳ ꓔꓯ ꓡꓯꓼ ꓒꓯꓹ ꓠꓲ ꓡꓯꓼ ꓥ ꓤ ꓟꓳ ꓥ ꓤ ꓥ ꓡꓯꓼ ꓒꓯꓹ ꓗꓪ ꓜꓲꓽ ꓡꓯ ꓐꓰ ꓕꓱ ꓡꓱ ꓘꓴꓻ ꓔꓬ꓿ ꓖꓳ ꓕꓯ ꓠꓴ ꓠꓬ ꓮꓸ ꓫꓵ ꓖꓴ ꓟꓽ ꓚ ꓕꓱ ꓡꓱ ꓠꓬꓹ ꓗꓹ ꓠꓬ ꓮꓸ ꓫꓵ ꓒꓬꓱꓼ ꓡ꓿ ꓖꓳ ꓡꓱ ꓗꓷ ꓠꓴ ꓥ ꓟꓲ ꓬꓲ ꓡꓯꓼ ꓒꓯꓹ ꓗꓪ ꓣꓱꓽ ꓟꓶ ꓡꓰ ꓗꓪ ꓛꓲ ꓡꓯꓼ ꓡꓯ ꓣꓱꓽ ꓡꓯ ꓬꓲ ꓡꓯꓼ ꓒꓯꓹ ꓗꓪ ꓕꓱ ꓡꓱ ꓡꓯꓼ ꓡꓯ ꓐꓱ ꓫꓵꓽ꓾ ꓬꓲ ꓡꓯꓼ ꓒꓯꓹ ꓗꓪ ꓜꓲꓽ ꓟꓶ ꓡꓰ ꓠꓹ ꓟ ꓳ ꓟ ꓫꓵꓽ ꓔꓯ ꓐꓯˍ ꓣꓳ ꓙꓵꓻ ꓠꓲꓹ ꓔꓯ ꓐꓱ ꓫꓵꓽ꓿ ꓮ ꓟꓯ꓿ ꓣꓳ ꓙꓵꓻ ꓠꓲꓹ ꓡꓰ ꓟꓰꓼ ꓙꓰ ꓢꓴ ꓗꓪ ꓖꓻ ꓙꓰ ꓡꓯ꓾ ꓣꓳ ꓙꓵꓻ ꓠꓲꓹ ꓡꓰ ꓟꓰꓼ ꓙꓰ ꓢꓴ ꓗꓪ ꓑꓴ ꓙꓰ ꓡꓯ꓾ ꓟꓰꓼ ꓙꓰ ꓢꓴ ꓗꓪ ꓑꓴ ꓙꓰ ꓡꓯ꓾ ꓣꓳ ꓙꓵꓻ ꓠꓲꓹ ꓕꓲ ꓕꓲ ꓟ ꓟ ꓗꓪ ꓐꓰ ꓪꓴꓸ ꓟ ꓠꓬ ꓣꓳ ꓡꓯꓼ ꓒꓯꓹ ꓡꓰ ꓙꓵꓻ ꓠꓲꓹ ꓗꓪ ꓐꓰ ꓪꓴ-ꓢ ꓬꓲ ꓡꓯꓼ ꓒꓯꓹ ꓗꓪ ꓣꓳ ꓡꓯꓼ ꓟ ꓥꓳ꓿ ꓡꓯꓼ ꓛꓲ ꓠꓹ ꓟ ꓬꓲ ꓡꓯꓼ ꓒꓯꓹ ꓗꓪ ꓜꓲꓽ ꓟꓶ ꓡꓰ ꓠꓹ ꓟ ꓐꓱ ꓶ꓿ ꓖꓳ ꓡꓱ ꓠꓬꓲ ꓕꓱ ꓗꓪ ꓡꓰ ꓐꓯˍ ꓪꓴ-ꓢ ꓡꓰ ꓕꓯꓽ ꓢꓲ ꓗꓪ ꓐꓰ ꓙꓲ-ꓢꓴ ꓠꓯꓸꓼ ꓗꓪ ꓥꓪ ꓔꓯ ꓘꓴˍ ꓟ ꓡꓯꓼ ꓫꓴ ꓟꓶ ꓠꓹ ꓟ ꓥꓪ ꓠꓬ ꓧꓪꓸ ꓡꓰ ꓖꓴ ꓔꓯ ꓟꓳꓸ ꓕꓯ ꓧꓪꓸ ꓡꓰ ꓖꓴ ꓔꓯ ꓟꓳꓸ ꓑꓴ ꓙꓰ ꓔꓬ ꓡꓳ꓿ ꓧꓪꓸ ꓡꓰ ꓖꓴ ꓔꓯ ꓟꓳꓸ ꓑꓴ ꓙꓰ ꓡꓯ ꓙꓳ꓿ ꓫꓴꓻ ꓡꓰˍ ꓟ ꓕꓲ ꓒꓳꓹ ꓡꓰ ꓟꓽ ꓐꓯˍ ꓧꓪꓸ ꓡꓰˍ ꓟ ꓔꓯ ꓟꓳꓸ ꓑꓴ ꓙꓰ ꓡꓯ ꓐꓱ ꓫꓵ꓿ ꓮꓽ ꓙꓵ ꓗꓹ ꓛꓲ ꓣꓳ ꓐꓱ ꓶ ꓕꓲ ꓟ good news ꓥꓳ꓿ ꓕꓲ ꓟ ꓠꓬ ꓣꓳ ꓐꓱ ꓶ ꓮꓸ ꓓꓲꓽ ꓗꓹ ꓛꓲ ꓟ ꓓꓳ ꓫꓵ ꓥꓳ꓿ ꓧꓪꓸ ꓡꓰˍ ꓟ ꓔꓯ ꓟꓳꓸ ꓙꓳ꓾ ꓧꓪꓸ ꓡꓰˍ ꓟ ꓙ ꓖꓴ ꓔꓯ ꓟꓳꓸ ꓙꓳ꓾ ꓧꓪꓸ ꓡꓰˍ ꓟ ꓙ ꓖꓴ ꓔꓯ ꓟꓳꓸ꓿ ꓖꓳ ꓡꓱ ꓠꓬꓲ ꓠꓬꓲ ꓠꓴˍ ꓐꓰ ꓥꓪ ꓔꓯ ꓪꓴ-ꓢ ꓡꓰ ꓙꓽ ꓖꓶ ꓔ ꓟ ꓙ ꓖꓴ ꓠꓬ ꓫꓴꓻ ꓡꓰˍ ꓟ ꓙ ꓖꓴ ꓟꓽ ꓥ꓿ ꓧꓪꓸ ꓡꓰ ꓠꓹ ꓟ ꓟꓲꓽ ꓙꓬ ꓗꓪ ꓑꓴ ꓙꓰ ꓠꓹ ꓟ ꓬꓰ-ꓢꓴˍ ꓐꓰ ꓕꓲ ꓪꓺꓼ ꓡꓯꓼ ꓒꓯꓹ ꓙꓵꓽ ꓢꓲ ꓧꓳꓹ ꓡꓰ ꓢꓲ ꓠꓲ ꓬꓲ ꓡꓯꓼ ꓒꓯꓹ ꓗꓪ ꓡꓯꓼ ꓔ ꓢꓲ ꓡꓯꓼ ꓛꓲ ꓢꓲ ꓠꓲ ꓬꓲˍ ꓐꓰ ꓣꓳ ꓕꓲ ꓪꓺꓼ ꓧꓪꓸ ꓡꓰ ꓠꓹ ꓟ ꓙ ꓖꓴ ꓔꓯ ꓑꓴ ꓙꓰ ꓠꓹ ꓟ ꓖꓳ ꓕꓲ ꓚꓱꓹ ꓗꓪ ꓫꓱꓽ ꓠꓹ ꓟ ꓪꓴ-ꓢ ꓣꓳ ꓔꓯ ꓘꓴꓻ ꓔꓬ ꓫꓵ꓿ ꓖꓳ ꓠꓬꓲ ꓠꓬꓲ ꓟꓶꓼ ꓘꓶꓽ ꓔꓲ ꓕꓲ ꓟꓶꓼ ꓘꓶꓽ ꓗꓪ ꓠꓬ ꓠꓴˍ ꓐꓰ ꓥꓪˍ ꓐꓰ ꓶ ꓠꓬ ꓮ ꓡꓲ ꓫꓵꓽ ꓥ ꓟꓲꓽ ꓙꓬ ꓢꓴ ꓗꓪ ꓑꓴ ꓙꓰ ꓢꓲ ꓡꓯꓼ ꓫꓴ ꓓꓽ ꓟ ꓟꓶ ꓠꓹ ꓟ ꓪꓴ-ꓢ ꓗꓪ ꓐꓰ ꓡꓯꓼ ꓫꓴ ꓐꓯˍ ꓟ ꓕꓱ ꓟ ꓠꓬ ꓠꓴˍ ꓐꓰ ꓥꓪˍ ꓐꓰ ꓟꓽ ꓥ ꓓꓵꓽ ꓙ ꓡꓯꓼ ꓟꓽ ꓛꓲ ꓐ ꓡ꓿ ꓖꓳ ꓡꓱ ꓥ ꓟꓲ ꓧꓪꓸ ꓡꓰ ꓢꓴ ꓕꓲ ꓣꓳ ꓐꓱ ꓶ ꓠꓽ ꓮ ꓡꓲ ꓮ ꓟꓬ ꓗꓷ ꓛꓲ ꓪꓽ ꓠꓬꓲ ꓫꓵꓽ ꓗꓹ ꓛꓲ ꓫꓵꓽ ꓡꓳꓸ ꓐꓬꓱ ꓫꓵꓽ ꓬꓲ ꓒꓴꓽ ꓮ ꓟꓬ ꓗꓷ ꓛꓲ ꓒꓴ ꓫꓵꓽ ꓥ ꓡꓯꓼ ꓫꓴ ꓔꓲ ꓟ ꓕꓲ ꓪꓽ ꓪꓴ-ꓢ ꓐꓯ ꓘꓶ ꓐꓯ ꓔꓬ ꓡꓳ꓿ ꓖꓳ ꓡꓱ ꓠꓬꓲꓸ ꓠꓬꓲ ꓟꓶꓽ ꓘꓶꓽ ꓗꓪ ꓣꓳ ꓙꓽ ꓖꓶ ꓠꓹ ꓟ ꓡꓰ ꓫꓵꓽ ꓙꓽ ꓖꓶ ꓠꓹ ꓔ꓿ ꓣꓳ ꓙꓽ ꓖꓶ ꓠꓹ ꓟ ꓠꓬ ꓣꓳ ꓠꓲꓹ ꓟ ꓗꓹ ꓘꓶꓽ ꓒꓴ ꓔ꓿ ꓧꓶꓸ ꓕꓯ ꓟ ꓮꓽ ꓙꓵ ꓔꓯ ꓟꓲ ꓡꓰ ꓗꓷ ꓡꓳ ꓩꓴ ꓗꓷ꓾ ꓬꓲ ꓐꓲꓽ ꓮꓽ ꓙꓵ ꓔꓯ ꓡꓳ ꓩꓴ ꓗꓷ꓾ ꓡꓻ ꓟ ꓜꓶꓻ ꓦꓬꓼ ꓠꓬꓲ ꓡꓻ ꓟ ꓬꓲ ꓙꓵꓻ ꓦꓬꓼ ꓠꓬꓲ ꓔꓯ ꓘꓴꓻ ꓠꓹ ꓟ ꓐꓱ ꓶ꓾ ꓪꓴ-ꓢ ꓐꓹ ꓐ ꓕꓲ ꓕꓲ ꓣꓳ ꓐꓰ ꓕꓲ ꓪꓺꓼ ꓙ ꓫꓱꓽ ꓠꓹ ꓟ ꓐꓱ ꓶ ꓙꓽ ꓖꓶ ꓡꓯ꓿ ꓮ ꓟꓶ ꓮ ꓟꓬ ꓙꓵꓹ ꓟꓽ ꓥ꓿ ꓟꓽ ꓥ꓿ ꓮ ꓟꓬ ꓙꓵꓹ ꓟꓽ ꓗꓷ ꓓꓯ ꓣꓳ ꓠꓬ ꓘꓳꓼ ꓫꓵꓼ ꓬꓲ ꓫꓵꓼ ꓐꓯˍ ꓟ ꓦꓬꓼ ꓠꓬꓲ ꓠꓯꓸꓼ ꓗꓪ ꓣꓳ ꓓꓴꓽ ꓙꓰˍ ꓥꓳ꓿ ꓝꓮꓲ ꓫꓬꓹ ꓖꓶ ꓕꓲ ꓠꓬꓲ ꓠꓴ ꓕꓲ ꓕꓲ ꓠꓬꓲ ꓔꓯ ꓟꓶ ꓠꓲꓹ ꓫꓵ ꓥ ꓟꓲ ꓟꓶ ꓪ ꓟꓽ ꓓꓳ꓿ ꓠꓬꓲꓸ ꓠꓬꓲ ꓕꓲ ꓕꓲ ꓠꓬꓲ ꓔꓯ ꓠꓴ ꓡꓳꓸ ꓠꓲꓹ ꓫꓵ ꓥ ꓟꓲ ꓡꓳꓸ ꓪ ꓟꓽ ꓓꓳ꓿ ꓮꓸ ꓫꓵ ꓑꓶꓸ ꓓꓴ ꓠꓴ ꓐꓱ ꓶˍ ꓟꓲ ꓙꓲ ꓖꓴ ꓟꓽ ꓙꓳ꓾ ꓥꓪ ꓐꓱ ꓶˍ ꓟꓲ ꓙꓲ ꓖꓴ ꓟꓽ ꓙꓳ꓿ ꓬꓲ ꓐꓲꓽ ꓠꓽ ꓗꓳꓸ ꓙꓰꓳ꓾ ꓬꓲ ꓫꓵꓼ ꓒꓬꓱꓼ ꓡꓳ꓿ ꓖꓳ ꓡꓱ ꓠꓬꓲ ꓠꓬꓲꓸ ꓠꓬꓲ ꓮꓽ ꓐ ꓟ ꓣꓱꓽ ꓢꓴ ꓬꓲꓼ ꓤ ꓤ ꓐꓴˍ ꓡꓰ ꓪꓴ-ꓢ ꓐꓯ ꓘꓶꓽ ꓕꓲ ꓕꓲ ꓘꓶꓽ ꓣꓳ ꓠꓲꓹ ꓟ ꓠꓯ ꓗꓪ ꓬꓲ ꓛꓲ ꓘꓶꓽ ꓕꓲ ꓟ ꓗꓷ ꓔ ꓡꓯ꓿ ꓪꓴ-ꓢ ꓐꓯ ꓘꓶꓽ ꓢꓯꓸ ꓔꓬ ꓟ ꓪꓴ-ꓢ ꓐꓯ ꓘꓶꓽ ꓕꓲ ꓟ ꓗꓷ ꓔ ꓢꓲ ꓠꓬꓲ ꓬꓰ-ꓢꓴ ꓬꓲ ꓒꓬꓱꓽ ꓔꓯ ꓡꓳꓸ ꓢꓲ ꓠꓬꓲ ꓬꓲ ꓔꓯ ꓣꓳ ꓡꓯꓼ ꓛꓲ ꓠꓹ ꓟ ꓬꓲ ꓡꓯꓼ ꓒꓯꓹ ꓔꓯ ꓜꓴꓽ ꓪ ꓡꓰ ꓠꓹ ꓟ ꓐꓱ ꓶ ꓣꓳ ꓮ ꓕꓯ ꓖꓶ ꓟꓽ ꓫꓱꓽ ꓠꓬꓲ꓾ ꓮ ꓕꓯ ꓖꓶ ꓟꓽ ꓔꓳꓹ ꓜꓳꓽ ꓠꓬꓲ꓾ ꓮ ꓕꓯ ꓖꓶ ꓟꓽ ꓖꓰ ꓠꓬꓲ꓾ ꓮ ꓕꓯ ꓖꓶ ꓟꓽ ꓙꓰ ꓠꓬꓲ ꓟ ꓬꓲ ꓫꓵꓼ ꓦꓬꓼ ꓠꓬꓲ ꓗꓪ ꓬꓲ ꓫꓵꓼ ꓘꓳꓼ ꓫꓵꓼ ꓗꓪ ꓓꓴꓽ ꓙꓰ ꓫꓵꓽ ꓥ꓿ ꓠꓴ ꓐꓰ ꓥꓪ ꓐꓱ ꓕꓲ ꓒꓳꓹ ꓐꓯ ꓠꓬ ꓟꓬ ꓢꓶꓽ ꓟꓬ ꓔꓶ ꓡꓰ ꓐꓰ ꓗꓹ ꓕꓲ ꓕꓲ ꓑ ꓮ ꓡꓲ ꓫꓵꓽ ꓟꓽ ꓢꓷ ꓥ꓿ ꓖꓳ ꓡꓱ ꓥ ꓟꓲ ꓗꓹ ꓛꓲ ꓟ ꓓꓳꓽ ꓕꓲ ꓘꓶꓽ ꓠꓬ ꓪꓴ-ꓢ ꓡꓰ ꓠꓴ ꓐꓰ ꓥꓪ ꓐꓱ ꓮꓸ ꓓꓲꓽ ꓡꓳꓸ ꓐꓲ ꓟ ꓦꓬꓼ ꓠꓬꓲ ꓘꓳꓼ ꓚꓰꓼ ꓔ ꓟ ꓠꓯꓸꓼ ꓗꓪ ꓠꓬꓲꓸ ꓠꓬꓲ ꓖꓳ ꓟ ꓠꓯꓸꓼ ꓗꓪ ꓚꓵ ꓔ ꓥꓪ ꓮ ꓡꓲ ꓪꓽ ꓘꓴ ꓠꓬꓲꓸ ꓠꓬꓲ ꓣꓳ ꓠꓯꓸꓼ ꓗꓪ ꓒꓬꓱꓼ ꓔꓬ ꓟ ꓠꓻ ꓫꓵꓽ ꓠꓻ ꓙꓵꓽ ꓠꓻ ꓐꓶꓽ ꓓꓰ ꓠꓻ ꓧꓶ ꓠꓻ ꓓꓱꓽ ꓘꓳ-ꓪꓲ ꓮꓽ ꓙꓵ ꓥ ꓟꓲ ꓟꓶꓽ ꓬꓰ ꓥꓳ꓿ Praise the Lord. ꓘꓳꓼ ꓫꓵꓽ ꓠꓯꓸꓼ ꓗꓪ ꓓꓵꓽ ꓬꓰ ꓘꓳ-ꓪꓲ ꓟ ꓡꓰ ꓟꓽ ꓙꓳ ꓬꓳ꓿ ꓥꓪ ꓕꓱ ꓡꓱ ꓪꓽ ꓘꓴ ꓔꓬ ꓘꓳ-ꓪꓲ ꓕꓲ ꓟ ꓥ ꓟꓲ ꓐꓹ ꓐꓯ ꓐꓯ ꓠ ꓗꓷ ꓬꓰ ꓥꓳ ꓬꓰ ꓟꓶ ꓗꓪ ꓣꓳ ꓠꓬ ꓬꓲ ꓫꓵꓼ ꓠꓯꓸꓼ ꓗꓪ ꓶꓼ ꓙꓳ ꓫꓱꓹ ꓙꓳ ꓟ ꓠꓯꓸꓼ ꓗꓪ ꓘꓳꓼ ꓠꓯꓸꓼ ꓗꓪ ꓓꓴꓽ ꓙꓰ ꓕꓯ ꓠꓬ ꓠꓻ ꓧꓶ ꓠꓻ ꓓꓱꓽ ꓠꓻ ꓫꓵꓽ ꓠꓻ ꓙꓽ ꓙꓽ ꓟꓲ ꓛꓬꓻ ꓦꓲ ꓟꓽ ꓙꓲ ꓟꓽ ꓙꓲ ꓟ ꓮꓽ ꓙꓵ ꓥ ꓟꓲ ꓣꓳ ꓟꓲ ꓡꓰ ꓗꓷ ꓢꓲ ꓠꓲ ꓠꓲꓹ ꓫꓸ ꓟꓬ ꓫꓸ ꓟ ꓮꓽ ꓙꓵ ꓟꓲ ꓡꓰ ꓗꓷ ꓢꓲ ꓠꓲ ꓬꓲ ꓫꓵꓼ ꓔꓯ ꓣꓳ ꓘꓴꓻ ꓣꓴ ꓠꓹ ꓟ ꓓꓴꓽ ꓙꓰ ꓠꓹ ꓟ ꓬꓲ ꓙꓵꓹ ꓛꓲ ꓟ ꓡꓰ ꓐꓰ ꓠꓬꓲꓸ ꓠꓬꓲ ꓟꓶꓼ ꓘꓶꓽ ꓗꓪ ꓣꓳ ꓥ ꓟꓲ 2023 ꓘꓳꓼ ꓘꓳꓼ ꓫꓵꓽ ꓠꓯꓸꓼ ꓗꓪ ꓓꓴꓽ ꓙꓰ ꓠꓹ ꓟ Happy New Year ꓐꓯ ꓢꓲ ꓧꓪꓸ ꓧꓪ ꓐꓯ ꓥꓳ꓿ ꓪꓴ-ꓢ ꓣꓱꓽ ꓛꓰ ꓟꓶ ꓝꓲ꓿